ꓮꓽ ꓙꓵ ꓢꓴ ꓧꓪ ꓧꓪ꓿ ꓪꓴ-ꓢ ꓔꓯ ꓫꓸ ꓟꓳ ꓠꓲꓹ ꓟꓲ ꓥ ꓟꓲ ꓪꓴ-ꓢ ꓡꓰ ꓚꓰꓼ ꓔ ꓟ ꓕꓲ ꓠꓬꓲ ꓟꓶꓽ ꓞ ꓥ ꓟꓲ ꓐ ꓟꓲꓽ ꓪꓴꓽ ꓥ ꓟꓲ ꓠꓲꓹ ꓛꓵ ꓛꓵ ꓟꓴ ꓗꓴꓸ ꓤ ꓗꓷ ꓒꓴ ꓒꓴ ꓢꓲ ꓛꓬ ꓡꓳ ꓛꓬ ꓗꓷ ꓮꓸ ꓓꓲꓽ ꓐꓰ ꓠꓬꓹ ꓤ ꓪꓴ ꓕꓱ ꓡꓰ ꓗꓹ ꓛꓲ ꓠꓬ ꓜꓲ ꓠꓲ ꓟꓴꓽ ꓗꓪ ꓟ ꓟꓽ ꓗꓪ ꓠꓬꓲ ꓟꓽ ꓠ ꓠꓯ ꓠꓯ ꓥꓪ ꓙꓬ ꓚꓳ ꓡꓰ ꓩꓴ ꓟꓽ ꓥ ꓠꓴ ꓚ ꓠꓽ ꓗꓰ ꓪ ꓗꓰ ꓗꓪ ꓤ ꓗꓰ ꓗꓪ ꓫꓵꓽ ꓟꓶ ꓥ ꓟꓽ ꓢꓷ꓿ ꓖꓳ ꓡꓱ ꓟꓲ ꓪꓴ-ꓢ ꓔꓯ ꓫꓸ ꓟꓳ꓾ ꓣꓳ ꓥ ꓟꓲ ꓪꓴ-ꓢ ꓔꓯ ꓫꓸ ꓟꓳ ꓐꓯ ꓢꓲ ꓠꓬꓲ ꓮꓽ ꓢꓴ ꓥ ꓟꓲ ꓮꓽ ꓘꓶꓸ ꓗꓹ ꓛꓲ ꓫꓵꓽ ꓣꓳ ꓘꓴꓽ ꓗꓪ ꓟꓴꓽ ꓖꓪ ꓟ ꓠꓽ ꓡꓯꓼ ꓫꓵ ꓔꓲ ꓪꓴ-ꓢ ꓫꓱꓸ ꓖꓶ ꓟꓴꓽ ꓖꓪ ꓕꓱ ꓡꓱ ꓓꓳ ꓡ ꓠꓬꓲ ꓐꓷ ꓮꓽ ꓘꓶꓸ ꓠꓲꓹ ꓗꓪ ꓫꓬ꓿ ꓥ ꓡꓰ ꓟꓽ ꓢꓷ ꓔ ꓬꓲ ꓢꓯꓼ ꓟ ꓡꓰ ꓮꓽ ꓔꓳ ꓑ ꓙꓽ ꓠꓬ ꓢꓷ ꓔ ꓬꓲ ꓐꓯ ꓘꓶ ꓟ ꓕꓱ ꓗꓪ ꓟꓽ ꓗꓷ ꓢꓲ ꓥ ꓡꓰ ꓮꓽ ꓘꓶꓸ ꓢꓳ ꓢꓲ ꓔ꓿ ꓠꓲꓹ ꓟꓲ ꓣꓳ ꓕꓱ ꓗꓪ ꓪꓴ-ꓢ ꓟꓸ ꓟꓲ ꓗꓪ ꓐꓰ ꓬꓲꓼ ꓠꓬꓲꓸ ꓖꓶ ꓡꓯꓽ ꓘꓳ ꓢꓲ ꓢꓯꓼ ꓪ ꓣꓴ ꓟꓶ ꓠꓹ ꓟ ꓬꓲ ꓧꓶꓹ ꓚ ꓠꓽ ꓠꓲ ꓙꓵꓻ ꓠꓲꓹ ꓙꓳˍ ꓟ ꓗꓪ ꓐꓰ ꓦ ꓡꓱ ꓐꓳˍ ꓟ ꓓꓳ ꓡ ꓟ꓿ ꓙꓵꓻ ꓠꓲꓹ ꓙꓳˍ ꓟ ꓗꓪ ꓐꓰ ꓦ ꓡꓱ ꓐꓳˍ ꓟ ꓓꓳ ꓡ ꓟ꓿ ꓬꓲ ꓟꓸ ꓟꓲ ꓠꓬ ꓕꓱ ꓡꓱ ꓥꓳ ꓥ꓿ ꓪꓴ-ꓢ ꓕꓳ ꓶ ꓗꓪ ꓐꓳ ꓔ ꓟ ꓔꓯ ꓔꓱꓹ ꓠꓬꓲ ꓕꓯ ꓢꓳ ꓟꓶ ꓓꓴ ꓠꓬ ꓘꓶꓸ ꓙꓳˍ꓿ ꓣꓳ-ꓟ ꓕꓳ ꓶ 15 ꓕꓱ 4 ꓝꓲꓸ ꓗꓪ ꓕꓱ ꓡꓱ ꓐꓳ ꓔ꓿ ꓮ ꓠꓱ ꓕꓯ ꓢꓲꓽ ꓫꓬ ꓕꓳ ꓶ ꓗꓪ ꓐꓳ ꓔ ꓟ ꓮꓸ ꓫꓵˍ ꓟꓲ ꓣꓳ ꓔꓯ ꓟꓸ ꓠꓹ ꓟ ꓐꓳ ꓔ ꓟ ꓥ ꓢꓲ ꓜꓲꓽ ꓘꓴˍ ꓟ ꓐꓰ ꓠꓲꓹ ꓗꓴ ꓖꓶˍ ꓟ ꓗꓪ ꓐꓰ ꓣꓳ ꓥꓳ ꓡꓳꓸ ꓓꓴ ꓟꓶ ꓠꓹ ꓟ ꓥ ꓡꓳ꓿ ꓣꓳ ꓢꓲꓽ ꓫꓬ ꓕꓳ ꓶ ꓗꓪ ꓐꓳ ꓔ ꓟ ꓠꓽ ꓠꓲ ꓣꓳ ꓢꓳ ꓟꓶ ꓓꓴ ꓝꓮꓲ ꓜꓲꓽ ꓘꓴˍ ꓟ ꓐꓰ ꓠꓲꓹ ꓗꓴ ꓖꓶˍ ꓟ ꓖꓶ ꓮ ꓡꓲ ꓮ ꓡꓲ ꓥ ꓐꓷˍ꓿ ꓮ ꓠꓯ ꓟꓽ ꓕꓳ ꓟ ꓐꓯ ꓖꓶ ꓪꓴ-ꓢ ꓠꓲ ꓙꓵꓽ ꓠꓬꓲˍ ꓟ ꓠꓯꓸꓼ ꓗꓪ ꓥ ꓕꓯ ꓥꓳ ꓡꓳꓸ ꓓꓴ ꓙꓳˍ ꓢꓲꓽ ꓥ꓿ ꓟꓽ ꓓ ꓣꓳ ꓚꓬꓹ ꓟ ꓠꓽ ꓠꓲ ꓣꓳ ꓕꓲ ꓒꓳꓹ ꓗꓪ ꓟꓲ ꓠꓯ ꓞꓳ ꓤ ꓕꓲ ꓒꓳꓹ ꓗꓪ ꓦ ꓡꓱ ꓐꓳ ꓐꓳ ꓬꓰ ꓠꓹ ꓟ ꓪꓴꓸ ꓟ ꓬꓲ ꓔꓶ ꓙꓱꓽ ꓟ ꓪꓴꓸ ꓡꓰ ꓥ ꓐꓷ꓿ ꓣꓳ ꓮ ꓡꓲ ꓕꓲ ꓣꓳ ꓥ ꓟꓲ ꓢꓲꓽ ꓫꓬ ꓕꓳ ꓶ ꓟꓽ ꓑ ꓙꓽ ꓠꓬꓲ ꓐꓯ ꓢꓴ ꓠꓬꓹ ꓥ ꓢꓷ ꓔ ꓗꓪ ꓢꓲ ꓣꓳ ꓕꓽ ꓡꓰ ꓦ ꓡꓱ ꓡ ꓥ ꓠꓬ ꓦ ꓡꓱ ꓢꓴ ꓦꓲ ꓘꓴꓽ ꓗꓪ ꓪꓴꓽ ꓡ ꓢꓴ ꓥꓳ ꓐꓯ ꓠꓽ ꓠꓲ ꓬꓳ-ꓢꓷ ꓟꓸ ꓟꓲ꓾ ꓓ-ꓠꓲ-ꓡꓲ ꓟꓸ ꓟꓲ꓾ ꓬꓲ-ꓢꓲ-ꓕꓱ ꓟꓸ ꓟꓲ꓾ ꓠꓲ-ꓬ-ꓟ ꓟꓸ ꓟꓲ꓾ ꓝꓮꓲ ꓬꓰ-ꓢꓴ ꓡꓰ ꓟꓸ ꓖꓶˍ ꓟ ꓔꓯ ꓥꓳꓽ ꓬꓲ ꓫꓵꓹ ꓙꓲꓽ ꓗꓪ ꓚꓳ ꓢꓳ ꓟꓶ ꓓꓴ ꓮꓽ ꓟꓯꓹ ꓫꓵꓽ ꓕꓱ ꓡꓰ ꓙꓳˍ꓿ ꓥꓳ ꓟꓽ ꓥ ꓢꓷꓸ ꓔ ꓥꓳ ꓐꓯ ꓓꓴ ꓙꓳˍ꓿ ꓥꓳ ꓡꓯ ꓟꓲ ꓕꓲ ꓧꓪꓹ ꓧꓪ ꓣꓳ ꓟꓲ ꓓꓰ ꓓꓰ ꓗꓹ ꓬꓲ ꓓꓴ ꓟ ꓠꓽ ꓠꓲ ꓬꓲ ꓟꓸ ꓟꓲ ꓟ ꓢꓲ ꓔꓳ ꓣꓲ ꓚ ꓟꓲ ꓠꓬ ꓥ ꓠꓬ ꓥ ꓐꓯ ꓖꓶ ꓞꓳ ꓤ ꓚ ꓚ ꓣꓳ ꓡꓰ ꓢꓯꓼ ꓦ ꓠꓬ ꓣꓳ ꓡꓰ ꓜ ꓜ ꓠꓬ ꓣꓳ ꓡꓰ ꓪꓴꓽ ꓧꓶ ꓠꓬ ꓫꓸ ꓓꓴ ꓔꓳꓹ ꓜꓳꓽ ꓠꓬꓲ ꓗꓹ ꓛꓲ ꓓꓴ ꓔꓳꓹ ꓜꓳꓽ ꓠꓬꓲ ꓫꓵꓽ ꓞꓳ ꓤ ꓬꓲ ꓟꓸ ꓟꓲ ꓬꓲ ꓚ ꓟꓲ ꓥ ꓪ ꓐꓯ ꓓꓴ ꓟ ꓣꓳ ꓟꓲ ꓓꓰ ꓓꓰ ꓮꓽ ꓗ ꓣꓳ ꓫꓵꓽ ꓬꓲ ꓖꓶ ꓠꓬ ꓢꓶꓽ ꓙꓳ ꓠꓸ ꓑꓳ ꓙꓳ ꓞꓲꓼ ꓠꓬ ꓐꓯ ꓮ ꓡꓲ ꓐꓯ ꓘꓴ ꓔꓳ ꓫꓵꓽ ꓞꓳ ꓤ ꓪꓴꓸ ꓫꓵꓽ ꓞꓳ ꓤ ꓗꓪ ꓚꓳ ꓠꓬꓲ ꓬꓲ ꓟꓸ ꓟꓲ ꓟ ꓓꓳ ꓡ ꓪ꓿ ꓠꓲꓹ ꓟꓲ ꓣꓳ ꓓꓵꓽ ꓙ ꓠꓬꓲ ꓥꓳ ꓐꓯ ꓠꓯ ꓮ ꓠꓯ ꓪꓴꓸ ꓕꓽ ꓟ ꓠꓽ ꓗꓷ ꓬꓲ ꓪꓽ ꓪꓴ-ꓢ ꓔꓯ ꓮ ꓠꓬꓲ ꓔꓲ ꓠꓲꓹ ꓟ ꓡꓱ ꓢꓲ ꓠꓲ ꓮ ꓠꓬꓲ ꓔꓲ ꓓꓻ ꓢꓲ ꓠꓲ ꓪꓴꓸ ꓡꓰ ꓧꓪꓸ ꓣꓳ ꓫꓵꓽ ꓥ ꓐꓯ ꓠꓲ ꓣꓳ ꓠꓽ ꓙꓽ ꓟꓶ ꓠꓬꓹ ꓪꓴꓸ ꓡꓰ ꓗꓷ ꓛꓱꓼ ꓠꓬꓹ ꓕꓲ ꓑꓹ ꓟ ꓫꓵꓽ ꓪꓴꓻ ꓖꓳ ꓟ ꓛꓱꓼ ꓠꓬꓹ ꓕꓲ ꓑꓹ ꓟ ꓠꓽ ꓣꓳ ꓕꓲ ꓡꓰ ꓮ ꓔꓲ ꓥꓳ ꓓ-ꓪꓵ ꓮ ꓣꓳ ꓡꓳꓸ ꓒ ꓖꓳ-ꓡꓲ-ꓬ ꓗꓴ ꓑꓯꓸ ꓞꓲ ꓑꓯꓸ ꓟꓴ ꓫꓵꓽ ꓕꓲ ꓣꓳ ꓟꓯꓼ ꓢꓰꓼ ꓶꓻ ꓖꓪꓽ ꓠ ꓖꓪꓽ ꓪꓴꓸ ꓕꓲ ꓑꓹ ꓟ ꓠꓽ ꓣꓳ ꓥ ꓚꓰꓼ ꓐꓯ ꓠꓽ ꓗꓷ ꓮ ꓡꓲ ꓬꓰ ꓓ-ꓪꓵ ꓥ ꓟꓲ ꓪꓴꓸ ꓡꓯꓼ ꓔꓲ ꓥꓳ ꓞꓳ ꓤ ꓪꓴꓸ ꓡꓰ ꓗꓷ ꓬꓲ ꓠꓽ ꓪꓴ-ꓢ ꓔꓯ ꓦ ꓡꓱ ꓐꓳ ꓢꓲ ꓠꓬꓲ ꓥꓳ ꓡꓳꓸ ꓢꓲ ꓠꓬꓲ ꓪꓴ-ꓢ ꓠꓲ ꓐꓯ ꓥꓳ ꓐꓯ ꓠꓲ ꓪꓴ-ꓢ ꓗꓷ ꓠꓲ ꓦ ꓡꓱ ꓐꓳ ꓥ ꓣꓳ ꓖꓶ ꓦ ꓡꓱ ꓐꓳ ꓠ ꓔ ꓥ ꓬꓲ ꓐꓯ ꓘꓶ ꓔꓯ ꓙꓲˍ ꓥꓳ ꓐꓯ ꓐꓯ ꓢꓲ ꓡꓳꓸ ꓓꓰ ꓕꓲ ꓢꓶꓽ ꓗꓪ ꓚꓳꓸ ꓠꓲ ꓕꓲ ꓪꓴꓻ ꓕꓲ ꓣꓳ ꓟ ꓔꓯ ꓓꓳ ꓡ ꓝꓲ ꓗꓪ ꓛꓲ ꓪꓴꓸ ꓡꓰ ꓪꓴ-ꓢ ꓠꓲ ꓢꓯꓼ ꓪꓽ ꓧꓳꓽ ꓖꓶˍ ꓥ꓿ ꓓꓻ ꓠꓲ ꓢꓴ ꓔꓯ ꓢ ꓓꓻ ꓠꓲ ꓟꓽ ꓥ꓿ ꓟꓽ ꓓ ꓣꓳ ꓚꓬ ꓟ ꓠꓽ ꓪꓴ-ꓢ ꓔꓯ ꓝꓸ ꓡꓯꓽ ꓘꓳ ꓢꓲ ꓪꓴ-ꓢ ꓐꓯ ꓘꓶ ꓠꓬ ꓣꓳ ꓠꓲꓹ ꓟ ꓗꓪ ꓗꓶ ꓔ ꓟ ꓑꓶꓸ ꓓꓴ ꓥ ꓐꓷ꓿ ꓬꓲ ꓪꓴꓸ ꓕꓲ ꓣꓳ ꓟ ꓠꓬ ꓣꓳ ꓔꓯ ꓓꓵꓽ ꓙ ꓠꓬꓲ ꓡꓯ꓿ ꓞꓳ ꓤ ꓕꓲ ꓔꓲ ꓥꓳ꓿ ꓖꓳ ꓡꓱ ꓟꓲ ꓞꓳ ꓤ ꓕꓲ ꓣꓳ ꓕꓶ ꓬꓲ ꓞꓳ ꓙꓳ ꓓꓴ ꓟ ꓡꓰ ꓥ꓾ ꓬꓲ ꓙꓵꓻ ꓠꓬꓹ ꓓꓴ ꓟ ꓡꓰ ꓥ꓿ ꓜꓳꓽ ꓟ ꓐꓰ ꓟꓽ ꓜꓳꓽ ꓟ ꓔꓯ ꓒꓯꓽ ꓦꓬꓼ ꓕꓯ ꓬꓲ ꓮ ꓡꓲ ꓒꓯꓽ ꓜꓳꓽ ꓟꓽ ꓜꓳꓽ꓿ ꓖꓳ ꓟ ꓗꓪ ꓚꓳ ꓗꓸ ꓠꓯ ꓚ ꓟꓲꓽ ꓟ ꓚꓲ ꓚ ꓡ ꓕꓽ ꓠꓽ ꓳ ꓡꓰ ꓬꓰ ꓕꓽ ꓠꓽ ꓖꓳ ꓡꓰ ꓗ ꓡ ꓐꓷ ꓡꓰ ꓐꓱ ꓫꓵꓽ꓿ ꓖꓪ ꓥ ꓠꓴ ꓦꓲ ꓒ ꓕꓬ ꓖꓪ ꓙꓬ ꓕꓲ ꓦꓲ ꓟ ꓠꓬꓲ ꓢꓲ ꓠꓲ ꓮ ꓐꓶ ꓢꓲ ꓗꓸ ꓟ ꓠꓲ ꓕꓽ ꓗꓸ ꓠꓬ ꓐꓯ ꓢꓲ ꓠꓲ ꓐꓳ ꓢꓲ ꓗꓪ ꓕꓲ ꓜꓴ ꓟ ꓔꓯ ꓐꓱ ꓫꓵꓽ ꓠꓲ ꓕꓲ ꓡꓳꓸ ꓢꓲ ꓗꓹ ꓕꓲ ꓜꓴ ꓟ ꓑꓳ ꓒꓬꓸ ꓓꓴ ꓟ ꓧꓪ ꓒꓴ ꓤ ꓠꓱ ꓕꓯ ꓡꓲ ꓢꓴ ꓕꓯ ꓢꓲ ꓗꓷ ꓑꓳ ꓒꓬꓸ ꓐꓷˍ ꓟ ꓮ ꓡꓲ ꓟ ꓟꓽ ꓠ ꓠꓬ ꓕꓽ ꓠꓶꓽ ꓪꓯ ꓠꓶꓽ ꓦꓯꓸ ꓑꓸ ꓠꓲ ꓠꓲ ꓢꓴ ꓡ ꓢꓲ ꓔꓶꓸ ꓬꓲ ꓕꓽ ꓠꓽ ꓡꓯꓼ ꓧꓪ ꓤ ꓠꓱ ꓟ ꓠꓽ ꓢꓯꓼ ꓡꓰ ꓦ ꓟꓽ ꓓ꓿ ꓪꓴꓸ ꓡꓰ ꓕꓲ ꓫꓵꓽ ꓒꓯꓹ ꓥ꓿ ꓬꓲ ꓓꓳꓼ ꓟ ꓠꓲ ꓬꓲ ꓔꓯ ꓕꓲ ꓗꓪ ꓢꓯꓼ ꓦ ꓟꓽ ꓓ ꓠꓽ ꓪꓴꓸ ꓡꓰ ꓗꓷ ꓐꓰ ꓢꓲ ꓠꓲ ꓒꓳꓹ ꓓꓰ ꓒꓳꓹ ꓓꓰ ꓠꓯ ꓞꓲꓼ ꓟ ꓮ ꓔꓲ ꓥ ꓖꓳ ꓡꓰ ꓛꓬ ꓦ ꓜꓳꓽ ꓢꓲ ꓠꓲ ꓪꓴꓸ ꓟ ꓠꓲꓹ ꓞ ꓔꓳ ꓕꓯ ꓠꓲ ꓠꓻ ꓡꓰ ꓥꓪꓽ ꓧꓶ ꓛꓲ ꓕꓽ ꓮ ꓔꓲ ꓪꓴꓸ ꓡꓰ ꓓꓻ ꓬꓲ ꓪ꓿ ꓕꓽ ꓬꓰ ꓐꓯ ꓓꓴ ꓟ ꓖꓶ ꓬꓰ ꓕꓽ ꓡꓰ ꓗ ꓡ ꓐꓯ ꓓꓴ ꓟ ꓢꓷꓸ ꓣꓳ ꓫꓵꓽ ꓪꓴꓸ ꓕꓽ ꓜꓽ ꓠꓱ ꓟ ꓪꓴꓸ ꓗꓪ ꓚꓬꓴ ꓕꓽ ꓠꓶꓽ ꓠꓽ ꓐꓯ ꓟꓽ ꓛꓳ꓿ ꓢꓲ ꓗꓸ ꓟ ꓖꓶ ꓕꓽ ꓔꓯ ꓡꓳ ꓓꓰ ꓖꓶ ꓕꓽ ꓡꓳ ꓐꓯ ꓕꓽ ꓮ ꓗꓪ ꓠꓬꓲ ꓐꓯ ꓕꓽ ꓖꓪ ꓕꓱ ꓡꓱ ꓚꓳ ꓢꓲ ꓖꓰ ꓬꓰ ꓟꓽ ꓪꓴꓸ ꓕꓽ ꓣꓳ ꓖꓶ ꓠꓲ ꓟꓳ ꓟꓽ ꓜꓻ ꓟꓶ ꓕꓽ ꓠꓯꓼ ꓠꓲ ꓮꓸ ꓫꓵ ꓠꓲꓹ ꓟꓽ ꓥ ꓓꓴꓽ ꓙꓽ ꓗꓴ ꓟꓳ꓿ ꓖꓳ ꓡꓱ ꓟꓲ ꓪꓴ-ꓢ ꓕꓳ ꓶ ꓗꓪ ꓙꓳ ꓓꓴ ꓟ ꓔꓯ ꓣꓳ ꓡꓳꓸ ꓠꓬꓲ ꓢꓲꓽ ꓢꓲ ꓠꓬꓲ ꓟꓲ ꓠꓯ ꓗꓪ ꓣꓳ ꓜꓶꓻ ꓦꓬꓼ ꓠꓬꓲ ꓟ ꓬꓲ ꓘꓴꓽ ꓗꓪ ꓞꓳ ꓙꓳ ꓠꓬꓹ ꓕꓽ ꓠꓯꓼ ꓠꓲ ꓮ ꓠꓬ ꓫꓵꓽ ꓧꓪꓸ ꓛꓲ ꓠꓽ ꓔ ꓢꓴ ꓡꓰ ꓮ ꓡꓲ ꓬꓰ ꓐꓷ꓿ ꓣꓳ ꓖꓶ ꓠꓲ ꓪꓽ ꓜꓱꓽ ꓗꓪ ꓖꓬ ꓕꓽ ꓕꓲ ꓕꓲ ꓚꓱꓹ ꓠꓽ ꓠꓲ ꓪꓰꓼ ꓟꓽ ꓘꓶꓸ ꓘꓳꓼ ꓥ꓾ ꓖꓳ ꓕꓲ ꓚꓱꓹ ꓠꓲ ꓛꓴꓽ ꓘꓶꓻ ꓙꓳ ꓥ꓿ ꓟꓸ ꓡꓯꓽ ꓘꓳ ꓫꓬꓼ ꓠꓯ ꓮ ꓕꓯ ꓣꓳ ꓖꓶ ꓖꓰ ꓠ ꓗ ꓡ ꓕꓯ ꓠꓲ ꓟꓽ ꓙꓲ ꓓꓴ ꓕꓲ ꓚꓱꓹ ꓟ ꓔꓯ ꓕꓽ ꓖꓰ ꓡꓯ꓿ ꓥꓳ ꓡꓰ ꓪꓴ-ꓢ ꓕꓳ ꓶ ꓖꓶ ꓣꓳ ꓐꓱ ꓶ ꓐꓳ ꓦ ꓓꓴ ꓟ ꓠꓲ ꓕꓲ ꓡꓰ ꓥꓳ ꓐꓯ ꓠꓲ ꓪꓴꓸ ꓡꓰ ꓗ ꓡ ꓥ꓿ ꓟꓽ ꓛꓬ ꓥ ꓠꓽ ꓐꓯ ꓐꓯ ꓜꓽ ꓠꓬꓲ ꓕꓲ ꓖꓼ ꓠꓯ ꓪꓴꓸ ꓡꓰ ꓐꓯ ꓠꓲ ꓥ ꓖꓼ ꓕꓲ ꓬꓰ ꓟꓴ ꓢꓯꓼ ꓠꓲ ꓐꓯ ꓢꓲ ꓢꓴ ꓜꓽ ꓟꓶ ꓦ ꓟ ꓗꓪ ꓚꓳ ꓣꓳ ꓥ ꓟꓲ ꓢꓳ ꓟꓶ ꓓꓴ ꓕꓲ ꓡꓰ ꓙꓳ꓿ ꓪꓴ-ꓢ ꓕꓳ ꓶ ꓗꓪ ꓐꓯ ꓔ ꓥꓳ꓿ ꓣꓳ ꓢꓳ ꓠꓹ ꓟ ꓐꓱ ꓶ ꓐꓳ ꓔꓳ ꓫꓵꓽ ꓥ ꓙꓳ꓿ ꓮ ꓠꓱ ꓬꓳ-ꓢꓷ ꓟꓸ ꓟꓲ ꓕꓲ ꓑꓹ ꓓꓵꓽ ꓙ ꓠꓬꓲ ꓡꓯ꓿ ꓬꓳ-ꓢꓷ ꓕꓱ ꓕꓲ ꓣꓳ ꓟ ꓠꓽ ꓠꓲ ꓬꓲ ꓟꓹ ꓟ ꓕꓽ ꓕꓲ ꓠꓱꓸ ꓐꓯ ꓬꓲ ꓬꓲꓼ ꓪꓴ ꓕꓱ ꓬꓲ ꓟꓹ ꓟ ꓟꓽ ꓫꓱꓸ ꓧꓪ꓿ ꓬꓲ ꓠꓯ ꓬꓲ ꓟꓹ ꓟ ꓣꓷ-ꓛꓳ ꓡ ꓚꓰꓼ ꓟꓲ ꓔ ꓥꓳ꓿ ꓟ ꓔꓯ ꓬꓲ ꓠꓲ ꓬꓲ ꓪꓽ ꓕꓲ ꓦꓲ ꓬꓲ ꓟ ꓕꓲ ꓛꓱꓽ ꓙꓳ ꓐꓯ ꓔꓯ ꓬꓲ ꓪꓴꓸ ꓕꓲ ꓣꓳ ꓟ ꓠꓯ ꓪꓴꓸ ꓡꓰ ꓖꓶ ꓬꓲ ꓬꓲꓼ ꓪꓴ ꓕꓱ ꓧꓶꓸ ꓕꓯ ꓟ ꓔꓯ ꓐꓯ ꓐꓯ ꓬꓲ ꓠꓯ ꓠꓲ ꓚꓪ ꓠꓹ ꓐ ꓞꓲ ꓕꓲ ꓣꓳ ꓕꓲ ꓣꓳ ꓟ ꓗꓷ ꓣꓳ ꓫꓵ꓿ ꓪꓴꓸ ꓡꓰ ꓖꓶ ꓬꓲ ꓒ ꓟ ꓠꓽ ꓠꓲ ꓬꓲ ꓟ ꓟ ꓔꓯ ꓮꓽ ꓘꓶꓸ ꓠꓲꓹ ꓠꓵ ꓐꓷ ꓠꓱꓸ ꓐꓯ ꓟꓶ ꓣꓳ ꓟ ꓐꓯ ꓠ ꓡꓳ ꓥꓪ ꓮꓽ ꓟꓯꓹ ꓣꓳ ꓠꓬꓲ ꓣꓳ ꓫꓵꓽ ꓠꓲꓹ ꓔꓯ ꓠꓽ ꓕꓱ ꓕꓲ ꓣꓳ ꓟ ꓔꓯ ꓠꓬꓲ ꓠꓲꓹ ꓠꓲꓹ ꓠꓵ꓿ ꓪꓴꓸ ꓡꓰ ꓖꓶ ꓤ ꓠꓱ ꓟꓽ ꓙꓳ ꓟꓽ ꓙꓳ ꓟꓽ ꓙꓳ ꓗꓸ ꓠꓯ ꓪꓴ-ꓢ ꓠꓲ ꓤ ꓠꓱ ꓕꓲ ꓣꓳ ꓙꓳ ꓞꓲ ꓕꓽ ꓠꓯ ꓪꓴꓸ ꓕꓲ ꓣꓳ ꓟ ꓔꓯ ꓠꓽ ꓬꓲ ꓠꓬ ꓢꓶꓽ ꓬꓲ ꓠꓲꓹ ꓟ ꓟ ꓕꓯ ꓡꓰ the apple of his eye ꓐꓱ ꓫꓴ ꓧꓪ ꓒꓴ ꓥꓳ ꓗꓪ ꓮ ꓑꓶ ꓠꓬ ꓟꓽ ꓙꓳ ꓥ꓿ ꓪꓴꓸ ꓡꓰ ꓥ ꓟꓲ ꓕꓲ ꓡꓰ ꓡꓳꓸ ꓡꓳꓸ ꓐꓯ ꓠꓲ ꓠꓬ ꓢꓶꓽ ꓟ ꓗꓪ ꓗꓸ ꓪꓴꓸ ꓕꓲ ꓟ ꓟ ꓪꓴꓸ ꓡꓰ ꓗꓷ ꓦ ꓥ ꓙꓳ꓿ ꓗꓪ ꓕꓯ ꓕꓱ ꓟ ꓪꓴꓽ ꓡ ꓕꓯ ꓮꓽ ꓔꓯꓹ ꓤ ꓬꓲ ꓣꓳ ꓔꓯ ꓗꓹ ꓟꓽ ꓛꓵꓽ ꓕꓱ ꓟ ꓠꓽ ꓠꓲ ꓕꓱ ꓟ ꓔꓯ ꓠꓲ ꓮꓽ ꓔꓯ ꓮꓽ ꓐ ꓠꓲ ꓠꓽ ꓠꓲ ꓐꓶꓽ ꓣꓳ ꓠꓲ ꓠꓱꓽ ꓐꓷ ꓐꓯ ꓓꓴ ꓟ ꓢꓷꓸ ꓔꓳ ꓫꓬꓼ ꓠꓯ꓿ ꓪꓴꓸ ꓕꓯ ꓪꓴꓸ ꓡꓰ ꓗꓷ ꓕꓯ ꓬꓲ ꓣꓳ ꓕꓶꓻ ꓗꓹ ꓟꓽ ꓛꓵꓽ ꓗꓹ ꓟꓽ ꓛꓵꓽ꓿ ꓪꓴꓸ ꓡꓰ ꓔ ꓟ ꓬꓲ ꓘꓴꓽ ꓗꓪ ꓠꓽ ꓠꓲ ꓬꓲ ꓞꓲꓼ ꓠꓬ ꓟꓽ ꓢꓷ ꓪꓴꓸ ꓡꓰ ꓖꓶ 16 ꓘꓳꓼ 17 ꓘꓳꓼ ꓖꓼ ꓡꓯꓼ ꓖꓼ ꓙꓰ ꓙꓳ ꓡ ꓕꓯ ꓬꓲ ꓟꓬ ꓘꓳ ꓙꓳ꓿ ꓥ ꓬꓲ ꓟꓬ ꓘꓳ ꓗ ꓐꓯ ꓕꓲ ꓫꓵꓽ ꓟ ꓟꓽ ꓥ ꓟꓳ꓿ ꓬꓲ ꓚꓽ ꓪꓴꓸ ꓡꓰ ꓬꓲ ꓟꓶ ꓠꓬ ꓟ ꓗꓪ ꓘꓳ ꓪ ꓣꓳ ꓫꓵꓽ꓿ ꓮ ꓕꓯ ꓪꓴꓸ ꓟ ꓬꓲ ꓟꓬ ꓘꓳ ꓓꓴ ꓟ ꓮꓽ ꓙꓵ ꓐꓯ ꓗꓹ ꓥꓳ ꓐꓯ ꓠꓲꓹ ꓟꓲ ꓠꓲ ꓟꓳ ꓟꓸ ꓟꓲ ꓟ ꓟꓽ ꓓ ꓡ ꓠꓲ ꓠꓴ ꓪꓽ ꓖꓶ ꓑ ꓙꓽ ꓠꓬꓲ ꓥꓳ꓿ ꓟꓽ ꓓ ꓟ ꓠꓽ ꓠꓲ ꓬꓲ ꓒ ꓬꓲ ꓟ ꓐꓴ ꓖꓶ ꓬꓲ ꓔꓯ ꓪꓴꓸ ꓓꓵ ꓕꓱꓼ ꓡ꓿ ꓬꓲ ꓬꓲꓼ ꓪꓴꓸ ꓕꓱ ꓖꓼ ꓙꓰ ꓬꓲ ꓔꓯ ꓪꓴꓸ ꓓꓵ ꓕꓱꓼ ꓣꓳ ꓫꓵꓽ ꓔꓯ ꓥꓳꓽ ꓔꓯ ꓥꓳꓽ ꓗꓪ ꓚꓳꓹ ꓠꓲ ꓟꓽ ꓥ꓿ ꓪꓴꓸ ꓡꓰ ꓥ ꓐꓯ ꓕꓯ ꓠꓲ ꓬꓲ ꓬꓲꓼ ꓪꓴꓸ ꓕꓱ ꓮ ꓔꓲ ꓗꓹ ꓟꓽ ꓛꓵꓽ꓿ ꓬꓲ ꓒ ꓟ ꓠꓯ ꓡꓰ ꓮ ꓔꓲ ꓤ ꓕꓼ ꓪꓴꓽ ꓠ ꓗꓹ ꓬꓲ ꓐꓷˍ꓿ ꓪꓴꓸ ꓡꓰ ꓥ ꓐꓯ ꓟꓽ ꓘꓪ ꓖꓳ ꓡꓱ ꓕꓲ ꓬꓲ ꓤ ꓟ ꓔꓯ ꓮꓽ ꓘꓶꓸ ꓠꓲꓹ ꓠꓵˍ꓿ ꓕꓲ ꓝꓲꓸ ꓡꓳ ꓕꓯ ꓠꓽ ꓠꓲ ꓫꓵꓽ ꓪꓴ ꓕꓲ ꓝꓸ ꓕꓲ ꓝꓸ ꓐꓯ ꓠꓬ ꓬꓲ ꓧꓶꓹ ꓐꓯ ꓠꓬ ꓐꓯ ꓖꓴ ꓟꓽ ꓓ ꓟꓳ ꓠꓴ ꓪꓽ ꓖꓶ ꓢꓷꓸ ꓔ ꓥꓳ꓿ ꓬꓲ ꓬꓲꓼ ꓪꓴꓸ ꓕꓱ ꓠꓲ ꓬꓳ-ꓢꓷ ꓕꓯ ꓬꓲ-ꓙꓲ ꓟꓵꓽ ꓗꓪ ꓖꓬ ꓟ ꓞꓳ ꓫꓵꓽ ꓕꓲ ꓟ ꓔꓯ ꓟꓲ-ꓓꓲ-ꓬ ꓞꓳ ꓫꓵꓽ ꓔꓯ ꓪꓴꓸ ꓡꓰ ꓪꓴꓽ ꓖꓶ ꓐꓷ꓿ ꓪꓴꓽ ꓗꓷ ꓕꓯ ꓠꓲ ꓞꓳ ꓑꓸ ꓬꓰ ꓠꓹ ꓟ ꓪꓴꓸ ꓡꓰ ꓪꓴꓽ ꓗꓷ ꓐꓷ꓿ ꓪꓴꓽ ꓗꓷ ꓕꓯ ꓠꓽ ꓠꓲ ꓬꓳ-ꓢꓷ ꓕꓲ ꓣꓳ ꓟ ꓗꓷ ꓠꓲ ꓪꓴ-ꓢ ꓐꓯ ꓓꓴ ꓟ ꓔꓯ ꓠꓽ ꓪꓴꓸ ꓕꓲ ꓑ ꓡꓰ ꓙꓽ ꓟꓶ ꓬꓰ ꓠꓯ ꓟꓽ ꓢꓷꓸ ꓠꓯ ꓥ꓿ ꓮ ꓖꓶ ꓪꓴ-ꓢ ꓠꓴ ꓔꓯ ꓥ ꓠꓽ ꓘꓶꓸ ꓕꓱ ꓡꓰ ꓦ ꓡꓱ ꓐꓳ ꓠꓬꓹ ꓓꓴ ꓟ ꓮ ꓡꓲ ꓗꓷ ꓡꓰ ꓝꓲ ꓥ꓿ ꓢꓴ ꓠꓲ ꓡꓰ ꓪꓴꓽ ꓬꓲꓼ ꓡꓳ ꓫꓵꓽ ꓟ ꓥ꓿ ꓥ ꓬꓲ ꓐꓴ ꓠꓲ ꓔꓲ ꓥ ꓔꓯ ꓕꓱ ꓡꓰ ꓪꓴꓽ ꓬꓲꓼ ꓡ ꓓꓴ ꓟ ꓖꓯ ꓐꓯ ꓢꓲ ꓠꓲꓹ ꓟ ꓫꓸ꓿ ꓚꓱꓹ ꓗꓪ ꓛꓲ ꓕꓯ ꓠꓲ ꓠꓲ ꓚꓳ ꓑꓸ ꓬꓰ ꓠꓹ ꓟ ꓐꓱ ꓕꓲ ꓝꓸ ꓪꓴꓽ ꓕꓯ ꓠꓲ ꓠꓲ ꓪ ꓔꓲ ꓒ ꓬꓲ ꓟꓯꓼ ꓤ ꓕꓲ ꓦꓲ ꓗꓪ ꓪꓴꓸ ꓡꓰ ꓔꓬ ꓠ ꓗꓹ ꓬꓰ ꓐꓷ꓿ ꓪꓴꓸ ꓗꓪ ꓛꓲ ꓕꓯ ꓗꓷ ꓥ ꓖꓯ ꓮꓽ ꓐꓽ ꓜꓽ ꓮꓽ ꓘꓶꓸ ꓮꓽ ꓐꓽ ꓠꓲꓹ ꓠꓲꓹ ꓠꓵ ꓢꓴ ꓟ ꓖꓯ ꓕꓱ ꓖꓯ ꓢꓴ ꓦꓲ ꓞꓲꓽ ꓠꓲ ꓖꓯ ꓗꓹ ꓘꓶꓽ ꓒꓴ ꓙ ꓢꓴ ꓤ ꓬꓲ ꓒꓵꓽ ꓖꓼ ꓙ ꓢꓴ ꓤ ꓢꓲ ꓖꓯ ꓥ ꓡꓰ ꓗꓹ ꓬꓰ ꓟꓲ ꓐꓯ ꓖꓶ ꓬꓲ ꓖꓶ ꓟꓽ ꓐꓯ꓿ ꓙꓽ ꓟꓶ ꓖꓶ ꓪꓴ-ꓢ ꓕꓳ ꓗꓪ ꓠꓲ ꓪꓴꓸ ꓡꓰ ꓟꓽ ꓐꓳ ꓦ ꓟꓽ ꓥ꓿ ꓪꓴꓸ ꓡꓰ ꓖꓶ ꓣꓳ ꓥ ꓚꓰꓼ ꓐꓯ ꓙꓽ ꓟꓶ ꓠ ꓡꓳ ꓠꓯ ꓥ ꓖꓯ ꓮ ꓕꓲ ꓟꓲ ꓓꓳꓽ ꓙꓳ ꓫꓵꓽ ꓕꓲ ꓣꓳ ꓓꓴ ꓟ ꓖꓯ ꓕꓲ ꓡꓰ ꓖꓯ ꓡꓰ ꓗ ꓡ ꓟꓲ ꓐꓯ ꓓꓴ ꓟ ꓥꓳ ꓡꓰ ꓪꓴꓸ ꓡꓰ ꓖꓶ ꓬꓲ ꓠꓽ ꓪꓴ-ꓢ ꓕꓯ ꓟꓽ ꓟꓲ ꓕꓱ ꓟ ꓬꓰ ꓐꓯ ꓐꓯ ꓦ ꓡꓱ ꓐꓳ ꓐꓳ ꓬꓰ ꓕꓲ ꓑ ꓠꓽ ꓠꓲ ꓥ ꓕꓯ ꓢꓲ ꓬꓲ ꓧꓪꓸ ꓒ ꓠꓬ ꓕꓱ ꓟ ꓥ ꓔꓯ ꓙꓵꓽ ꓪ꓾ ꓥ ꓕꓯ ꓢꓲ ꓙꓵꓽ ꓪ ꓙꓳ ꓢꓲ ꓟ ꓕꓱ ꓟ ꓥꓳ ꓐꓯ ꓢꓲ ꓬꓲ ꓖꓳ ꓡꓱ ꓞꓳ ꓙꓳ ꓔꓬ꓿ ꓝꓮꓲ ꓒꓳ-ꓔꓲ-ꓩ ꓦꓲ ꓢꓲ ꓟ ꓟ ꓠꓲ ꓖꓶ ꓬꓲ ꓔꓯ ꓟꓸ ꓛꓬ ꓠꓹ ꓟ ꓐꓱ ꓬꓲ ꓙꓵꓹ ꓕꓲ ꓟ ꓛꓲ ꓕꓽ ꓬꓲ ꓪꓴꓸ ꓟ ꓔꓯ ꓟꓽ ꓘꓳ ꓣꓳ ꓟꓽ ꓬꓲ ꓕꓱ ꓟ ꓠꓯꓼ ꓠꓲ ꓟꓽ ꓜꓳ꓿ ꓪꓴ-ꓢ ꓙꓵꓽ ꓗ ꓔꓯ ꓟꓽ ꓧꓳ ꓐꓯ ꓢꓲ ꓠꓬꓲ ꓮ ꓡꓲ ꓟ ꓟꓽ ꓟꓳꓻ ꓐꓯ ꓖꓶ ꓠꓲ ꓪꓴ-ꓢ ꓟꓳꓻ ꓥ ꓐꓯ ꓫꓵ꓿ ꓥꓪ ꓟꓳꓻ ꓥ ꓢꓲ ꓪꓴ-ꓢ ꓖꓶ ꓢꓲ ꓕꓱ ꓫꓵꓽ ꓙꓬ ꓥꓪ ꓟꓽ ꓬꓲ ꓐꓯ ꓢꓲ ꓠꓬꓲ ꓘꓰꓹ ꓙꓰꓳ꓿ ꓪꓴꓸ ꓡꓯ ꓟꓲ ꓒꓳ-ꓔꓲ-ꓩ ꓦꓲ ꓢꓲ ꓟ ꓟ ꓮꓽ ꓘꓶꓸ ꓟꓽ ꓗꓹ ꓛꓲ ꓢꓲ ꓬꓲ ꓔꓯ ꓓꓰ ꓖꓴ ꓓꓰ ꓢꓲ ꓠꓲ ꓕꓳ ꓦꓲ ꓗꓪ ꓡꓳꓼ ꓠ ꓗꓹ ꓬꓳ꓿ ꓮ ꓐꓽ ꓬꓲ ꓤ ꓟ ꓖꓯ ꓕꓳ ꓦꓲ ꓢꓲ ꓖꓶ ꓡꓰ ꓛꓲ ꓬꓰ ꓢꓯ ꓐꓯ ꓓꓴ ꓟ ꓟꓽ ꓙꓽ ꓟꓶ ꓟꓽ ꓡꓱ ꓠꓯ ꓥ ꓠꓽ ꓙꓲ ꓓꓴ ꓟ ꓔꓯ ꓕꓲ ꓕꓲ ꓛꓳ ꓠꓬꓹ ꓟ ꓗꓪ ꓮ ꓡꓲ ꓔ ꓠꓲ ꓕꓲ ꓡꓲ ꓔ ꓐꓯ ꓫꓵ꓿ ꓖꓳ ꓡꓱ ꓥ ꓟꓲ ꓬꓲ ꓙꓵꓽ ꓠꓲꓹ ꓟꓽ ꓐꓬ ꓡꓰ꓾ ꓪꓴ-ꓢ ꓔꓯ ꓟꓳꓸ ꓦ ꓡꓱ ꓐꓳ ꓠꓲꓹ ꓕꓯ ꓟ ꓬꓲ ꓟꓽ ꓐꓬ ꓡꓰ꓿ ꓡꓯꓼ ꓫꓵ ꓕꓱ ꓡꓱ ꓢꓯꓼ ꓕꓵꓼ ꓠꓬ ꓕꓳ ꓦꓲ ꓘꓴꓽ ꓛꓲ ꓖꓶ ꓠꓲ ꓦ ꓡꓱ ꓐꓳ ꓠꓲꓹ ꓟ ꓮ ꓟꓶ ꓠꓯꓼ ꓠꓲ ꓮ ꓡꓲ ꓗꓪ ꓙꓰꓳ ꓐꓯ ꓔ꓿ ꓕꓳ ꓦꓲ ꓙꓵꓽ ꓒ ꓟ ꓙꓵꓽ ꓘꓪ ꓗꓪ ꓗ ꓣꓳ ꓫꓵꓽ ꓡꓰ꓿ ꓕꓳ ꓦꓲ ꓙꓵꓽ ꓒ ꓟ ꓠꓲ ꓕꓱ ꓡꓱ ꓬꓰ ꓐꓯ ꓘꓣꓽ ꓥ ꓡꓯ ꓐꓯ ꓢꓲ ꓠꓲ ꓬꓲ ꓗ ꓙꓬ ꓓꓳ ꓕꓲ ꓫꓵꓽ ꓟ ꓕꓲ ꓑ ꓤ ꓡꓰ ꓮ ꓡꓲ ꓟꓶ ꓠꓽ ꓟꓽ ꓐꓯˍ ꓟꓽ ꓥ꓿ ꓪꓴꓸ ꓡꓰ ꓖꓶ ꓕꓲ ꓑ ꓤ ꓡꓳ ꓕꓽ ꓕꓲ ꓪꓽ ꓟ ꓠꓽ ꓠꓲ ꓬꓰ-ꓢꓴ ꓐꓯ ꓕꓯ ꓠꓲ ꓬꓲ ꓚꓽ ꓬꓰ ꓡꓳ ꓫꓬꓼ ꓐꓷ ꓠꓴ ꓕꓱ ꓡꓱ ꓕꓽ ꓬꓰ ꓐꓯ ꓐꓯ ꓟꓽ ꓬꓰ ꓐꓷ ꓐꓯ ꓓꓴ ꓟ ꓕꓲ ꓑ ꓢꓷꓸ ꓬꓰ ꓐꓷ꓿ ꓬꓲ ꓔꓯ ꓟꓲꓽ ꓐꓬꓱꓼ ꓘꓶꓽ ꓟ ꓠꓱꓸ ꓐꓯꓼ ꓕꓯꓽ ꓢꓲ ꓗꓪ ꓖꓳ ꓡꓱ ꓚꓰꓹ ꓢꓲ ꓠꓲ ꓬꓲ ꓧꓪꓸ ꓒ ꓟ ꓠꓽ ꓣꓳ ꓟꓽ ꓢꓷꓸ ꓥ꓿ ꓡ ꓚꓸ ꓤ ꓓꓳ ꓠꓲ ꓗ ꓒꓯ ꓓꓳ ꓠꓲ ꓠꓬꓹ ꓗꓴ ꓠꓯ ꓟꓲꓽ ꓟ ꓠꓽ ꓖꓳ ꓬꓳ-ꓢꓷ ꓔꓯ ꓪꓴꓸ ꓡꓰ ꓠ ꓠꓬ ꓞꓲ ꓙꓵꓽ ꓢꓴ ꓪꓴꓸ ꓡꓰ ꓬꓰ ꓗ ꓠꓬ ꓮꓸ ꓫꓵ ꓬꓰ ꓖꓶ ꓦ ꓡꓱ ꓐꓳ ꓐꓳ ꓬꓰ ꓕꓱ ꓟ ꓥ ꓔꓯ ꓡꓯꓼ ꓙꓱ ꓡꓳ ꓫꓵꓽ ꓠꓲ ꓥ ꓬꓰ ꓠ ꓔ ꓕꓽ ꓠꓲ ꓥ ꓙꓲꓽ ꓙꓲꓽ ꓬꓰ ꓓꓴ ꓥꓳ꓾ ꓔꓯ ꓟ ꓕꓲ ꓬꓰ ꓓꓴ ꓥꓳ꓿ ꓮ ꓗꓪ ꓠꓬꓹ ꓖꓶ ꓙꓲꓽ ꓓꓴ ꓟ ꓠꓽ ꓥ ꓔꓯ ꓟ ꓕꓲ ꓬꓰ ꓓꓴ ꓥꓳ꓾ ꓒ ꓐꓲ ꓬꓰ ꓓꓴ ꓥꓳ ꓐꓱ ꓫꓵꓽ ꓥꓳ ꓡꓰ ꓦ ꓡꓱ ꓐꓳˍ ꓟ ꓠꓲꓹ ꓟ ꓕꓱ ꓡꓱ ꓙꓳˍ꓿ ꓬꓲ ꓟꓶꓽ ꓬꓲ ꓟꓶꓽ ꓗꓪ ꓛꓲ ꓕꓽ ꓠꓽ ꓠꓲ ꓪꓴꓸ ꓗꓪ ꓠꓱꓸ ꓐꓯꓼ ꓠꓬꓲꓽ ꓢ ꓣꓳ ꓟ ꓖꓶ ꓠꓲ ꓬꓲꓼ ꓟꓬ ꓟ ꓘꓳ ꓙꓬꓽ ꓫꓸ ꓫꓬꓹ ꓖꓶ ꓮ ꓡꓲ ꓘꓳ ꓪ ꓠ ꓠꓬꓲ ꓕꓯ ꓪꓴ-ꓢ ꓠꓲ ꓬꓳ-ꓢꓷ ꓔꓯ ꓒꓶꓻ ꓟꓸ ꓠꓹ ꓟ ꓐꓱ ꓬꓲ ꓦ ꓖꓶ ꓦ ꓐꓴ ꓬꓲ ꓡꓯꓼ ꓫꓴ ꓖꓶ ꓦ ꓐꓴ ꓒꓶꓻ ꓟꓸ ꓖꓴ ꓕꓽ ꓛꓽ ꓛꓽ ꓕꓲ ꓗꓸ ꓠꓯꓸ ꓮ ꓡꓲ ꓐꓯ ꓠꓬ ꓮ ꓡꓲ ꓛꓱꓼ ꓬꓲ ꓪ꓿ ꓠꓬꓲꓽ ꓘꓳꓼ ꓛꓲ ꓙꓳˍ ꓕꓽ ꓪ ꓔꓲ ꓒ ꓟ ꓕꓲ ꓘꓳ ꓬꓲꓼ ꓟꓬ ꓘꓳꓼ ꓬꓲ ꓪ꓿ ꓬꓲ ꓖꓶ ꓠꓬꓲꓽ ꓟ ꓔꓲ ꓪꓴꓸ ꓡꓰ ꓘꓳꓽ ꓐꓷ꓿ ꓕꓱ ꓡꓱ ꓫꓵꓽ ꓕꓲ ꓪꓺꓼ ꓖꓳ ꓡꓱ ꓫꓵꓽ ꓕꓲ ꓧꓪꓹ ꓮꓽ ꓢꓳ ꓐꓯˍ ꓡꓰ ꓪꓴꓸ ꓟ ꓔꓯ ꓐꓯ ꓠꓬꓲˍ ꓐꓯ ꓬꓲ ꓤ ꓟꓶ ꓠꓬꓲ ꓟ ꓙꓰˍ ꓠꓲ ꓠꓴ ꓪꓽ ꓑ ꓙꓽ ꓠꓬꓲ ꓫꓵꓽ ꓟꓸ ꓟꓲꓽ ꓥꓳ ꓥ꓿ ꓟꓽ ꓢꓷꓸ ꓥꓳ ꓐꓯ ꓬꓲ ꓚꓰꓸ ꓪꓴꓸ ꓕꓳ ꓶ ꓗꓪ 30 40 ꓕꓱ ꓗꓪ ꓚꓳ ꓗꓳ ꓐꓳ ꓡꓰ ꓛꓳꓽ ꓖꓶ ꓕꓲ ꓖꓽ ꓥꓳ꓿ ꓪꓴꓸ ꓕꓯ ꓮꓽ ꓢꓳ ꓕꓳ ꓦꓬ ꓕꓲ ꓓꓶꓽ ꓡꓳꓽ ꓢꓲ ꓬꓲꓼ ꓟꓬ ꓘꓳ ꓢꓲ ꓡꓲꓽ ꓬꓲ ꓢꓴ ꓕꓲ ꓣꓳ ꓟ ꓪ ꓔꓲ ꓟ ꓔꓯ ꓐꓯ ꓢꓲ ꓮ ꓪ ꓔꓲꓳ꓾ ꓬꓲꓼ ꓟꓬ ꓘꓳ ꓓꓴ ꓟ ꓒꓶꓻ ꓟꓸ ꓕꓽ ꓗꓸ ꓮ ꓡꓲ ꓐꓯ ꓠꓲ ꓮ ꓡꓲ ꓛꓱꓼ ꓡꓳ ꓫꓵꓽ ꓕꓲ ꓣꓳ ꓠꓬꓹ ꓐꓳ ꓙꓳ ꓕꓳ ꓦꓬ ꓐꓯ ꓡꓯ ꓧꓳ ꓡꓯ꓿ ꓮ ꓕꓽ ꓕꓳ ꓦꓬ ꓖꓯ ꓟꓳ ꓞꓻ ꓟꓵꓽ ꓥꓳ ꓫꓬꓼ ꓠꓲ ꓗꓴ ꓓꓵꓽ ꓤ ꓡꓰ ꓟꓽ ꓞꓲꓽ ꓦꓳ ꓫꓬꓼ ꓠꓲ ꓞꓻ ꓛꓲ ꓞꓻ ꓖꓽ ꓡꓰ ꓮ ꓡꓲ ꓟꓽ ꓖꓰ ꓠꓲ ꓞꓻ ꓠꓲꓹ ꓧꓳꓽ ꓐꓯ ꓞꓲꓽ ꓟ ꓮ ꓡꓲ ꓮꓽ ꓙꓵ ꓫꓬꓼ ꓐꓯ ꓖꓶ ꓪ ꓪꓴꓸ ꓡꓰ ꓖꓪꓽ ꓢꓲ ꓠꓲ ꓪ ꓔꓲ ꓟ ꓟꓯꓼ ꓕꓯ ꓧꓳꓽ ꓦ ꓬꓲ ꓪ꓿ ꓧꓳꓽ ꓦ ꓬꓲ ꓢꓲ ꓠꓲ ꓒꓶꓻ ꓟꓸ ꓕꓽ ꓠꓲ ꓗꓹ ꓔꓲ ꓪ ꓔꓲ ꓒ ꓟ ꓡꓰ ꓓꓵꓽ ꓙ ꓟꓶ ꓪ ꓔꓲ ꓚꓳ ꓡꓳ ꓡꓳ ꓗꓪ ꓟ ꓢꓷꓸ ꓠꓲꓹ ꓙꓳ ꓒ ꓐꓴ ꓡꓰ ꓪꓴꓸ ꓟ ꓔꓯ ꓖꓼ ꓟꓽ ꓟꓶ ꓐꓯ ꓠꓲꓹ ꓫꓵ ꓓꓴ ꓟ ꓠꓲ ꓬꓳ-ꓢꓷ ꓕꓲ ꓒꓳꓹ ꓗꓪ ꓦ ꓡꓱ ꓐꓳ ꓕꓽ ꓗꓸ ꓠꓯꓸ ꓢꓲ ꓠꓬꓲ ꓠꓽ ꓠꓬꓲ ꓕꓽ ꓕꓱ ꓕꓳ ꓦꓲ ꓗꓪ ꓢꓴ ꓔꓯ ꓙꓵꓽ ꓐꓯ ꓕꓽ ꓗꓸ ꓠꓯꓸ ꓬꓲ ꓖꓶ ꓪ ꓔꓲ ꓙꓵꓽ ꓠꓹ ꓟ ꓐꓱ ꓪ ꓔꓲ ꓠꓻ ꓐꓽ ꓠꓬꓲꓽ ꓗꓪ ꓙꓵꓽ ꓢꓴ ꓟ ꓛꓱꓼ ꓡꓳ ꓡꓯ꓿ ꓖꓳ ꓗꓪ ꓠꓬꓲ ꓕꓽ ꓞꓳ ꓤ ꓫꓱꓹ ꓡꓰ ꓔ ꓕꓱ ꓡꓰ ꓕꓽ ꓪꓴꓸ ꓡꓰ ꓔ ꓐꓯ ꓕꓱ ꓡꓰ ꓐꓯ ꓕꓽ ꓪꓴꓸ ꓡꓰ ꓥ ꓐꓯ ꓐꓯ ꓓꓴ ꓟ ꓮꓽ ꓙꓵ ꓬꓲ ꓠꓽ ꓜꓻ ꓟꓶ ꓣꓳ ꓫꓵꓽ ꓕꓱ ꓟ ꓠꓲ ꓠꓴꓽ ꓠꓴ ꓕꓱ ꓕꓽ ꓟꓽ ꓠ ꓠꓹ ꓡ ꓕꓲ ꓔꓳꓸ ꓫꓵꓽ ꓔꓯ ꓠꓽ ꓩꓴ ꓩꓴ ꓕꓱ ꓠꓴ ꓔ ꓐꓯ ꓐꓯ ꓓꓴ ꓟ ꓮꓽ ꓙꓵ ꓢꓷꓸ ꓦ ꓬꓲ ꓠꓽ ꓟꓽ ꓞꓲ ꓟꓲꓽ ꓕꓯꓽ ꓢꓲ ꓐꓱ ꓟ ꓪꓴꓸ ꓡꓰ ꓗꓷ ꓡꓰ ꓝꓲ ꓐꓯ ꓐꓯ ꓮ ꓟꓶ ꓮ ꓚꓳꓸ ꓮꓽ ꓡꓰ ꓖꓳ ꓡꓱ ꓟꓳꓸ ꓦ ꓠ ꓔ ꓐꓯ ꓓꓴ ꓕꓯ ꓮꓽ ꓙꓵ ꓪꓴꓸ ꓡꓰ ꓢꓷꓸ ꓬꓲ ꓐꓴ꓿ ꓒꓳ-ꓔꓲ-ꓩ ꓐꓯ ꓓꓴ ꓟ ꓥ ꓟꓲ ꓪ ꓔꓲ ꓟꓯꓼ ꓐꓯ ꓕꓽ ꓮꓽ ꓔꓳ ꓫꓵꓽ ꓕꓲ ꓦꓲ ꓟꓽ ꓥ꓿ ꓞꓳ ꓤ ꓟꓯꓹ ꓙꓳ ꓤ ꓫꓵꓽ ꓤ ꓙꓽ ꓙꓵꓽ ꓡꓰ ꓬꓲ ꓠꓬꓲ ꓕꓲ ꓙꓵꓽ ꓠꓬꓲ ꓟ ꓧꓪ꓿ ꓗꓸ ꓠꓯꓸ ꓠꓲ ꓕꓲ ꓗꓴꓷꓼ ꓡꓱꓸꓼ ꓐꓱ ꓶ ꓟ ꓤ ꓫꓵꓽ ꓟ ꓬꓲ ꓠꓲ ꓙꓵꓽ ꓠ ꓗꓹ ꓬꓳ꓿ ꓕꓳ ꓦꓲ ꓗꓪ ꓜꓻ ꓟꓶ ꓓꓴ ꓟ ꓠꓲ ꓞꓳ ꓤ ꓔ ꓔꓲ ꓮ ꓡꓲ ꓙꓻ ꓡꓯꓽ ꓧꓪ ꓐꓯ ꓓꓴ ꓟ ꓪ ꓔꓲ ꓠꓻ ꓐꓽ ꓠꓬꓲꓽ ꓕꓲ ꓣꓳ ꓟ ꓛꓱꓼ ꓬꓰ ꓕꓯ ꓠꓲ ꓡꓽ ꓞꓳ ꓔꓯ ꓮ ꓡꓲ ꓢꓲ ꓧꓳꓽ ꓠ ꓔ ꓐꓯ ꓓꓴ ꓟ ꓢꓷꓸ ꓬꓳ ꓫꓵꓽ꓿ ꓡꓽ ꓢꓲ ꓔꓱꓹ ꓠꓬꓲ ꓥꓳ ꓐꓯ ꓠꓯ ꓠꓲ ꓟꓽ ꓕꓳ ꓟ ꓐꓯ ꓕꓽ ꓪꓴ-ꓢ ꓠꓲ ꓠꓽ ꓕꓯꓹ ꓢꓲ ꓟ ꓟꓽ ꓓ ꓬꓰ ꓢꓲ ꓢꓲ-ꓔꓳ-ꓣꓲ ꓟ ꓟꓶ ꓖꓶ ꓙꓳ ꓢꓲ ꓥ꓾ ꓟꓸ ꓟꓲ ꓟ ꓟꓶ ꓖꓶ ꓙꓳ ꓢꓲ ꓥ ꓐꓯ ꓪ ꓡꓰ ꓬꓳ-ꓢꓷ ꓕꓲ ꓒꓳꓹ ꓗꓪ ꓠꓲ ꓙꓵꓻ ꓠꓲꓹ ꓟꓽ ꓣꓳ ꓡꓰ ꓠꓲꓹ ꓟ ꓟꓽ ꓙꓬ ꓡꓰ ꓪꓴ-ꓢ ꓔꓯ ꓟꓽ ꓩꓴ ꓗꓷ ꓙꓲ ꓓꓴ ꓟ ꓔꓯ ꓗꓹ ꓗꓹ ꓣꓴ ꓦ ꓢꓲ ꓠꓲ ꓟꓽ ꓩꓴ ꓘꓶꓻ ꓘꓶꓻ ꓦ ꓡꓱ ꓐꓳ ꓐꓳ ꓢꓴ ꓟꓽ ꓟꓳꓻ ꓖꓶ ꓪꓴ-ꓢ ꓢꓷꓸ ꓔ ꓥ ꓐꓯ ꓢꓲ ꓠꓲ ꓟꓽ ꓩꓴ ꓘꓶꓻ ꓘꓶꓻ ꓢꓯꓼ ꓕꓵꓼ ꓕꓯ ꓠꓲ ꓬꓲ ꓟꓶꓽ ꓗꓪ ꓠꓽ ꓠꓲ ꓪ ꓔꓲ ꓠ ꓐꓽ ꓠꓬꓲꓽ ꓗꓪ ꓕꓲ ꓗꓴꓷꓼ ꓡꓱꓸꓼ ꓗꓪ ꓙꓵꓽ ꓢꓴ ꓕꓱ ꓡꓱ ꓒꓬꓱꓼ ꓪ꓿ ꓗꓸ ꓠꓯꓸ ꓠꓬ ꓬꓳ-ꓢꓷ ꓠꓽ ꓠꓲ ꓬꓲ ꓬꓲꓼ ꓪꓴꓸ ꓔꓯ ꓡꓰ ꓕꓲ ꓧꓪꓹ ꓖꓽ ꓖꓶ ꓢꓲ ꓥ꓿ ꓣꓳ ꓥꓳ ꓐꓯ ꓠꓽ ꓕꓲ ꓠꓬ ꓛꓸ ꓠꓲ ꓬꓰ ꓡꓳ ꓫꓵꓽ ꓠꓽ ꓐꓯ ꓢꓲ ꓠꓲ ꓬꓲ ꓕꓳ ꓦꓬꓼ ꓠꓬꓲ ꓕꓲ ꓝꓲꓸ ꓗꓪ ꓒꓳ-ꓔꓲ-ꓩ ꓦꓲ ꓗꓪ ꓠꓬꓲ ꓕꓲ ꓝꓲꓸ ꓟ ꓥ ꓚꓰꓼ ꓐꓯ ꓠꓽ ꓥ ꓔꓯ ꓕꓲ ꓠꓬ ꓫꓸ ꓟꓳ ꓫꓸ ꓚꓰ ꓗ ꓡ ꓓꓴ ꓟ ꓠꓴ ꓪꓽ ꓐꓯ ꓓꓳ ꓠꓲ ꓥꓳ ꓡꓰ ꓐꓯ ꓢꓲ ꓠꓲ ꓩꓴ ꓗꓷ ꓡ ꓠꓹ ꓟꓽ ꓔ꓿ ꓳ ꓡꓱ ꓖꓶ ꓗꓸ ꓠꓯꓸ ꓠꓬ ꓪ ꓔꓲ ꓒ ꓕꓲ ꓗꓪ ꓠ ꓐꓽ ꓠꓬꓲꓽ ꓟ ꓕꓱ ꓡꓰ ꓟꓲꓽ ꓐꓬꓱꓼ ꓘꓶꓽ ꓟ ꓟꓶ ꓡꓰ ꓕꓽ ꓬꓲ ꓖꓶ ꓧꓪꓸ ꓛꓲꓽ ꓢꓲ ꓠꓲ ꓮ ꓡꓲ ꓐꓯ ꓗꓴꓸ ꓔ꓿ ꓠꓴ ꓪꓽ ꓠꓽ ꓟꓽ ꓙꓲˍ ꓟ ꓢꓪꓽ ꓦ ꓖꓶ ꓪꓴ-ꓢ ꓠꓲ ꓠꓽ ꓟꓽ ꓙꓲˍ ꓓꓴ ꓟ ꓔꓯ ꓙꓵꓻ ꓠ ꓕꓲ ꓕꓱ ꓡꓱ ꓒꓬꓱꓼ ꓦ ꓪ꓿ ꓪꓴ-ꓢ ꓡꓯꓼ ꓒꓯꓹ ꓠꓯꓸꓼ ꓗꓪ ꓓꓰꓽ ꓥꓳ꓿ ꓕꓱ ꓥ ꓠꓽ ꓠꓴ ꓠꓬꓲ ꓤ ꓟ ꓥꓳ꓿ ꓠꓴ ꓪꓽ ꓠꓲ ꓪꓴꓽ ꓬꓰ ꓢꓴ ꓕꓲ ꓣꓳ ꓟ ꓐꓯ ꓕꓽ ꓖꓳ ꓢꓴ ꓕꓯ ꓗꓷ ꓲ ꓲ ꓐꓯ ꓟꓽ ꓗꓴꓸ ꓓꓳ ꓬꓲ ꓓꓴ ꓟ ꓡꓰ ꓮ ꓠꓯ ꓔꓲ ꓕꓳ ꓟ ꓠꓽ ꓟ ꓕꓳ ꓟ ꓣꓳ ꓕꓲ ꓜꓴ ꓟ ꓠꓽ ꓐꓯ ꓣꓳ ꓠꓬ ꓮꓸ ꓫꓵ ꓟꓽ ꓥ ꓙꓽ ꓟꓶ ꓢꓲ ꓟ ꓠꓽ ꓕꓲ ꓪ ꓔꓲ ꓠ ꓐꓽ ꓠꓬꓲ ꓗꓪ ꓕꓲ ꓡꓰ ꓕꓲ ꓗ ꓣꓳ ꓫꓬꓼ ꓠꓲ ꓐꓯ ꓕꓽ ꓦ ꓡꓱ ꓐꓳ ꓠꓲꓹ ꓟ ꓔꓯ ꓗ ꓗ ꓣꓳ ꓦ ꓢꓴ ꓟ ꓠꓽ ꓠꓲ ꓪꓴ-ꓢ ꓬꓲ ꓦ ꓗꓷ ꓑ ꓕꓲ ꓠꓬ ꓢꓷꓸ ꓠꓲꓹ ꓖꓶ ꓖꓶ ꓡ ꓡꓳ ꓖꓶ ꓡꓳ ꓙ ꓝꓮꓲ ꓞꓳ ꓤ ꓑꓶꓸ ꓓꓴ ꓠꓲ ꓪꓴ-ꓢ ꓟꓸ ꓟꓲ ꓥ ꓟꓲ ꓢꓴ ꓢꓷꓸ ꓡꓰ ꓮ ꓕꓽ ꓟ ꓕꓲ ꓛꓱꓼ ꓡꓰ ꓞꓰꓻ ꓔ ꓪꓴꓽ ꓫꓵꓽ ꓟ ꓥ ꓠꓬꓲꓽ ꓛꓱꓼ ꓕꓲ ꓡꓰ ꓞꓰꓻ ꓔ ꓐꓯ ꓪꓴꓽ ꓫꓬꓼ ꓠꓯ ꓕꓲ ꓡꓰ ꓔꓯ ꓢꓲ ꓡꓲ ꓙꓲ ꓖꓴ ꓙꓳ ꓖꓴ ꓡꓰ ꓔꓯ ꓢꓲ ꓡꓲ ꓙꓲ ꓖꓴ ꓙꓳ ꓠꓽ ꓪꓴꓸ ꓡꓰ ꓗꓷ ꓡꓰ ꓐꓷ꓿ ꓬꓲ-ꓙꓲ-ꓕꓲ ꓗꓴꓷꓼ ꓟ ꓓꓰꓽ ꓟꓽ ꓞꓲ ꓦꓲ ꓟꓶꓽ ꓘꓳꓼ ꓟ ꓔꓯ ꓗꓳꓸ ꓬꓰ ꓠꓹ ꓟ ꓐꓱ ꓶ ꓚꓬꓴ ꓟꓶˍ ꓟ ꓚꓳ ꓡꓳ ꓡꓳ ꓟ ꓗꓴꓷꓼ ꓥ ꓟꓲ ꓖꓳ ꓗꓪ ꓜꓽ ꓜꓽ ꓓꓴ ꓧꓪꓽ ꓡ꓿ ꓮ ꓕꓯ ꓣꓳ ꓚꓲ ꓐꓲ ꓛꓳꓽ ꓠꓬꓲ ꓥꓳ ꓐꓯ ꓠꓽ ꓠꓲ ꓬꓲ-ꓢꓷ-ꓡꓰ ꓐꓯˍ ꓟ ꓞꓳ ꓫꓵꓽ ꓕꓲ ꓫꓵꓽ ꓟ ꓖꓶ ꓬꓳ-ꓢꓷ ꓟꓽ ꓠꓬꓹ ꓚꓰꓼ ꓜꓽ ꓫꓵꓽ ꓟ ꓪꓴꓸ ꓗꓪ ꓧꓪꓽ ꓡ ꓟꓽ ꓠ ꓚꓰꓼ ꓐꓯ ꓬꓲ ꓪꓽ ꓖꓶ ꓟꓶꓽ ꓬꓰ ꓡꓰ ꓟꓽ ꓢꓷꓸ ꓐꓯ ꓫꓵꓽ꓿ ꓬꓲ-ꓢꓷ-ꓡꓰ ꓞꓳ ꓫꓵꓽ ꓟ ꓤ ꓪꓴꓸ ꓗꓪ ꓚꓳ ꓗꓽ ꓑꓳꓸ ꓟꓶ ꓡ ꓢꓲ ꓬꓲ-ꓙꓲ ꓟꓵꓽ ꓗꓪ ꓠꓬꓹ ꓢꓲ ꓗꓸ ꓠꓯꓸ ꓠꓬ ꓬꓲ ꓢꓯꓹ ꓪꓴꓸ ꓡꓰ ꓛꓱꓼ ꓡ ꓓꓴ ꓟ ꓥꓳ 400 ꓘꓳꓼ ꓕꓽ꓿ ꓖꓳ ꓡꓱ ꓟꓲ ꓬꓳ-ꓢꓷ ꓦ ꓡꓱ ꓐꓳ ꓠꓲꓹ ꓟ ꓟꓽ ꓙꓳ ꓚꓰꓼ ꓐꓯ ꓠꓽ ꓦꓯ ꓬꓲ-ꓢꓷ-ꓡꓰ ꓟ ꓡꓰ ꓪꓴꓸ ꓕꓲ ꓚꓱꓹ ꓚꓳ ꓠꓽ ꓚꓱꓹ ꓟꓽ ꓟꓶ ꓡꓰ ꓟꓽ ꓢꓷ꓿ ꓡꓽ ꓢꓲ ꓡꓽ ꓢꓲ ꓥꓳ ꓐꓯ ꓠꓲ ꓬꓳ-ꓢꓷ ꓠꓬ ꓮ ꓡꓲ ꓟ ꓥ꓿ ꓞꓳ ꓤ ꓬꓳ-ꓢꓷ ꓠꓬ ꓮ ꓡꓲ ꓟ ꓥ꓿ ꓮ ꓒꓴ ꓮ ꓓꓶ ꓡꓰ ꓟꓽ ꓥ ꓚꓪ ꓥ ꓐꓯ ꓡꓰ ꓐꓯ ꓟꓽ ꓗꓳꓹ ꓬꓰ ꓢꓲ ꓕꓲ ꓣꓳ ꓟ ꓥꓳ ꓡꓰ ꓖꓳ ꓡꓱ ꓥ ꓟꓲ ꓪꓴ-ꓢ ꓔꓯ ꓬꓲ ꓟꓽ ꓩꓴ ꓗꓷ꓾ ꓪꓴ-ꓢ ꓙꓲ ꓚꓱꓹ ꓔꓯ ꓬꓲ ꓕꓶꓻ ꓕꓶꓻ ꓣꓱꓽ ꓔ꓿ ꓟꓽ ꓧꓹ ꓟ ꓙꓬ ꓖꓴ ꓟ ꓫꓵꓽ ꓠꓬꓲ ꓡ ꓖꓶ ꓬꓲ ꓖꓳ ꓗꓪ ꓟꓽ ꓖꓰ꓿ ꓝꓮꓲ ꓠ ꓥ ꓬꓰ ꓟꓳ ꓟꓲ ꓠꓯ ꓫꓵꓽ ꓪꓴ ꓔꓯ ꓬꓲ ꓟꓽ ꓦꓴ ꓡꓯꓽ ꓘꓳ꓿ ꓡꓳ ꓡꓳ ꓪꓴ-ꓢ ꓐꓯ ꓘꓶꓽ ꓗꓪ ꓕꓱ ꓡꓱ ꓢꓯꓼ ꓕꓵꓼ ꓬꓰ ꓓꓴ ꓟ ꓥ ꓪ꓿ ꓖꓳ ꓡꓱ ꓠꓬꓲ ꓣꓳ ꓖꓶ ꓕꓱ ꓟ ꓔꓯ ꓓꓵꓽ ꓙꓽ ꓠꓽ ꓔꓳ ꓫꓵꓽ꓿ ꓣꓳ ꓖꓶ ꓕꓲ ꓧꓪꓹ ꓧꓪ ꓠꓲꓹ ꓟ ꓟ ꓙꓰ ꓙꓰ ꓗ ꓡ ꓐꓷ ꓥ ꓕꓲ ꓠꓬꓲ ꓕꓲ ꓪꓴ-ꓢ ꓔꓯ ꓪꓽ ꓘꓴ ꓦ ꓓꓴ ꓟ ꓡꓰ ꓔ ꓠꓲ ꓟꓲ ꓐꓯ ꓕꓯ ꓙꓵꓻ ꓠꓲꓹ ꓟ ꓠꓯ ꓡꓳ ꓩꓴ ꓟꓽ ꓓ꓾ ꓣꓳ ꓬꓲ ꓝꓲ ꓟꓽ ꓓ꓾ ꓙꓳ ꓬꓲ ꓘꓶꓽ ꓖꓶ ꓛꓬ ꓦ ꓟꓽ ꓓ ꓐꓱ ꓫꓵꓽ ꓙꓵꓻ ꓠꓲꓹ ꓕꓲ ꓕꓲ ꓟ ꓠꓬꓲ ꓘꓶꓽ ꓕꓲ ꓘꓶꓽ ꓠꓲ ꓦ ꓡꓱ ꓐꓳ ꓠꓲꓹ ꓣꓳ ꓔꓯ ꓪꓴ-ꓢ ꓠꓲ ꓬꓰ ꓐꓯ ꓥ ꓠꓬ ꓙꓲˍ ꓟ ꓥꓳ ꓐꓯ ꓓꓽ ꓙꓲˍ ꓟ ꓣꓳ ꓢꓷꓸ ꓦ ꓕꓽ ꓠꓲ ꓠꓲ ꓣꓳ ꓢꓷꓸ ꓔ ꓟ ꓡꓰ ꓐꓰ ꓩꓴ ꓗꓷ ꓟꓽ ꓓ ꓓ ꓮ ꓕꓯˍ ꓟꓲ ꓖꓳ ꓡꓱ ꓬꓰ ꓐꓯ ꓓꓴ ꓟ ꓬꓳ-ꓢꓷ ꓠꓬ ꓪꓴ-ꓢ ꓔꓯ ꓟꓳꓸ ꓦ ꓡꓱ ꓐꓳˍ ꓟ ꓟꓽ ꓙꓳ ꓚꓰꓼ ꓥꓳ ꓐꓯ ꓠꓽ ꓠꓲ ꓣꓳ ꓮ ꓟꓶ ꓢꓲꓽ ꓫꓬ ꓕꓳ ꓗꓪ ꓵ ꓓꓴ ꓟ ꓠꓽ ꓮ ꓠꓬ ꓛꓲ ꓕꓲ ꓐꓱ ꓟ ꓠꓽ ꓟꓽ ꓙꓳˍ ꓡꓳ ꓡꓰ ꓟꓽ ꓢꓷꓸ ꓟ ꓟꓳ-ꓫꓲ ꓟꓸ ꓟꓲ ꓡꓰ ꓦ ꓟꓽ ꓙꓳˍ ꓡꓳ ꓡꓰ ꓟꓽ ꓢꓷꓸ ꓬꓲ ꓪꓴꓸ ꓗꓪ ꓟꓽ ꓚꓬꓴ ꓦ ꓚꓬ ꓐꓯ ꓞꓳ ꓫꓵꓽ ꓪꓴꓸ ꓕꓲ ꓫꓵꓽ ꓟ ꓪꓴꓸ ꓗꓪ ꓟꓽ ꓠꓬꓹ ꓟꓽ ꓠꓬꓹ ꓐꓯ ꓪꓴꓸ ꓗꓪ ꓪꓴꓽ ꓡ ꓓꓴ ꓟꓴ ꓡ ꓓꓴ ꓟꓽ ꓙꓳ꓿ ꓗꓸ ꓠꓯ ꓚꓳ ꓑꓸ ꓠꓬ ꓒꓬꓱꓼ ꓡꓰꓳ꓿ ꓖꓳ ꓡꓱ ꓥ ꓟꓲ ꓞꓳ ꓤ ꓟ ꓠꓲ ꓟꓽ ꓟꓶꓽ ꓬꓰ꓾ ꓞꓳ ꓤ ꓟ ꓠꓬꓹ ꓢꓲꓽ ꓥ꓿ ꓖꓳ ꓡꓱ ꓠꓬꓲ ꓦ ꓡꓱ ꓐꓳˍ ꓟ ꓔꓯ ꓕꓶꓻ ꓕꓶꓻ ꓜꓱꓽ ꓦ ꓢꓲ ꓠꓲ ꓟꓽ ꓩꓴ ꓗꓷ ꓕꓽ ꓠꓽ ꓠꓲ ꓙꓵꓻ ꓠꓲꓹ ꓕꓱ ꓕꓲ ꓟ ꓟ ꓠꓽ ꓮꓽ ꓘꓶꓸ ꓣꓱꓽ ꓬꓯꓼ ꓐꓷ꓾ ꓦ ꓡꓱ ꓐꓳ ꓠꓲꓹ ꓕꓲ ꓟ ꓮꓽ ꓘꓶꓸ ꓒꓵꓽ ꓫꓵꓽ ꓥ ꓐꓷ ꓐꓯ ꓓꓴ ꓟ ꓠꓬꓲ ꓣꓳ ꓕꓲ ꓣꓳ ꓪꓴ-ꓢ ꓕꓳ ꓶ ꓗꓪ ꓙꓳˍ ꓟ ꓓ-ꓠꓲ-ꓡꓲ ꓟꓸ ꓟꓲ ꓕꓲ ꓟ ꓗꓷ ꓮꓽ ꓘꓶꓸ ꓠꓽ ꓠꓲ ꓟꓽ ꓫꓵ ꓟꓳ꓿ ꓬꓲ ꓥ ꓟꓲ ꓞꓲ ꓣꓳ ꓟ ꓦꓬꓼ ꓠꓬꓲ ꓗꓪ ꓠꓲ-ꓐꓴ-ꓚꓬ-ꓠꓲ-ꓤ꓾ ꓠꓲ-ꓐꓴ-ꓘ-ꓠꓲ-ꓤ꓾ ꓠꓲ-ꓐꓴ-ꓘ-ꓠꓲ-ꓤ ꓐꓯ ꓢꓴ ꓖꓶ ꓙꓳ ꓡ ꓡ ꓢꓲ ꓠꓲ ꓮꓽ ꓚꓵ ꓡꓳꓽ ꓔꓯꓹ ꓙꓰꓳ꓿ ꓡꓳꓽ ꓔꓯꓹ ꓙꓰ ꓕꓽ ꓠꓽ ꓠꓲ ꓣꓳ ꓠꓲ ꓐꓯ ꓗꓷ ꓮ ꓡꓯ ꓥ ꓚꓳ ꓑꓸ ꓬꓰ ꓠꓹ ꓟ ꓔꓯ ꓧꓪꓽ ꓙꓰꓳ ꓐꓱ ꓫꓬ ꓠꓯ ꓮ ꓕꓽ ꓞꓳ ꓡꓯꓸ ꓞꓳ ꓡꓯꓸ ꓔꓯ ꓔꓯ ꓠꓽ ꓠꓲ ꓟꓯꓼ ꓟ ꓔꓯ ꓬꓲ ꓪꓽ ꓕꓲ ꓛꓱꓽ ꓗꓪ ꓠꓽ ꓠꓲ ꓮ ꓕꓱ ꓟ ꓣꓳ ꓞꓳ ꓤ ꓛꓱꓼ ꓡ ꓠꓹ ꓟ ꓐꓱ ꓠꓲ ꓕꓳ ꓶ ꓟ ꓟꓸ ꓬꓲ ꓥꓳꓽ ꓟ ꓟꓸ ꓐꓯ ꓢꓲ ꓠꓲ ꓠꓲ ꓞꓹ ꓟꓸ ꓔ ꓙꓳ꓿ ꓮ ꓕꓽ ꓟ ꓟꓸ ꓔ ꓕꓽ ꓠꓲ ꓮ ꓔꓲ ꓢꓯꓼ ꓙꓳ ꓪ ꓡꓰ ꓔ ꓢꓲ ꓟ ꓮ ꓡꓲ ꓥ ꓓ ꓒ ꓡꓰ ꓔ ꓢꓲ ꓟ ꓠꓬ ꓢꓶꓽ ꓟ ꓔꓯ ꓛꓳꓽ ꓠꓬꓲ ꓖꓶ ꓜꓲꓽ ꓡꓲꓽ ꓜꓲꓽ ꓡꓲ ꓔ ꓢꓲ ꓟ ꓔꓯ ꓕꓱ ꓟ ꓣꓳ ꓞꓳ ꓤ ꓣꓳ ꓟꓯꓼ ꓬꓲꓼ ꓝꓲ ꓠ ꓔ ꓐꓯ ꓢꓲ ꓪꓴꓸ ꓡꓰ ꓧꓪꓽ ꓖꓰ ꓪ꓿ ꓓ-ꓠꓲ-ꓡꓲ ꓐꓰ ꓬꓲ ꓛꓳꓽ ꓒꓯꓹ ꓢ ꓣꓳ ꓪꓴ-ꓢ ꓔꓯ ꓟꓽ ꓟꓲ ꓡꓰ꓾ ꓪꓴ-ꓢ ꓔꓯ ꓦ ꓡꓱ ꓢꓴ ꓜꓽ ꓫꓵꓽ ꓗꓪ ꓡꓰ ꓬꓰ ꓟꓳ꓿ ꓟꓽ ꓦ ꓡꓱ ꓢꓴ ꓜꓽ ꓫꓵꓽ ꓥꓪ ꓠꓴꓽ ꓟꓽ ꓜꓽ꓿ ꓧꓪꓽ ꓟ ꓡꓰ ꓮꓸ ꓫꓵ ꓔꓯ ꓔꓲ ꓦ ꓬꓲ ꓟꓽ ꓢꓷ꓿ ꓢꓲꓽ ꓬꓹ ꓕꓯ ꓬꓲ ꓢꓲꓽ ꓟ ꓙꓵꓻ ꓙꓪ ꓟꓲ ꓠꓯ ꓗꓪ ꓫꓵꓻ ꓞꓱꓻ ꓠ ꓢꓰꓼ ꓦ ꓬꓲ ꓪꓽ ꓬꓲ-ꓢꓷ-ꓡꓰ ꓗꓪ ꓠꓯ ꓬꓲ ꓗꓷ ꓝꓲꓸ ꓟ ꓶꓻ ꓓꓴ ꓕꓽ ꓬꓲ ꓢꓲꓽ ꓟ ꓙꓪ ꓟꓲ ꓛꓲ ꓗꓪ ꓣꓵꓻ ꓠꓽ ꓣꓳ ꓐꓯ ꓗꓪ ꓛꓲ ꓖꓳ ꓓꓱꓽ ꓟ ꓬꓲ ꓘꓴꓽ ꓢꓲꓽ ꓟꓽ ꓙꓪ ꓠꓽ ꓪꓴꓸ ꓡꓰ ꓬꓲ ꓪꓽ ꓫꓬꓼ ꓐꓷˍ ꓢꓲꓽ ꓜꓽ ꓟꓽ ꓓ ꓐꓯ ꓢꓲ ꓪꓴ-ꓢ ꓡꓰ ꓐꓯ ꓦ ꓟꓽ ꓑꓶꓸ ꓓꓴ ꓝꓮꓲ ꓠꓱꓸ ꓐꓯꓼ ꓢꓲ ꓔꓯ ꓔꓲ ꓦꓳ ꓫꓬꓼ ꓐꓯ ꓖꓶ ꓥꓪ ꓠꓴꓽ ꓟꓽ ꓜꓽ꓿ ꓝꓮꓲ ꓮ ꓡꓲ ꓧꓪꓽ ꓡꓰ ꓔꓳꓸ ꓫꓵꓽ ꓟꓽ ꓜꓽ꓾ ꓟꓽ ꓫꓬꓻ ꓧꓪꓽ ꓫꓬꓻ ꓧꓪꓽ ꓪꓴꓸ ꓡꓰ ꓙꓳˍ꓿ ꓮ ꓕꓽ ꓟꓽ ꓦ ꓡꓱ ꓢꓴ ꓕꓲ ꓜꓴꓻ ꓟ ꓗꓷ ꓮꓸ ꓫꓵ ꓮ ꓡꓲ ꓡꓰ ꓬꓯꓼ ꓟꓽ ꓢꓷ ꓔꓲ ꓘꓴꓸ ꓠꓲ ꓟꓽ ꓫꓬꓻ ꓧꓪꓽ ꓟ ꓕꓳ ꓦ ꓪ ꓦꓯꓸ ꓑꓮꓲ ꓬꓲ ꓣꓳ ꓜꓽ ꓓꓻ ꓓꓴ ꓟ ꓖꓳ ꓗꓪ ꓔꓲ ꓕꓳ ꓦ ꓕꓽ ꓠꓲ ꓟꓽ ꓫꓬꓻ ꓣꓳ ꓐꓯ ꓫꓵꓽ ꓬꓲ ꓪꓽ ꓠꓲ ꓐꓯ ꓓꓴ ꓟ ꓪꓴꓸ ꓡꓰ ꓠꓲ ꓥꓪ ꓠꓴꓽ ꓟꓽ ꓠꓱ ꓪꓴꓸ ꓛꓬ ꓓꓰꓽ ꓖꓴ ꓡꓯ ꓢꓷꓸ ꓢꓷꓸ ꓓꓰꓽ ꓖꓴ ꓡꓯ ꓐꓯ ꓢꓲ ꓠꓲ ꓓꓰꓽ ꓪ ꓬꓲ ꓪ꓿ ꓓꓰꓽ ꓪ ꓬꓲ ꓕꓽ ꓠꓲ ꓞꓲ ꓠꓬꓲ ꓗꓸ ꓠꓯꓸ ꓗꓪ ꓡꓳꓸ ꓠꓬꓲ ꓕꓽ ꓬꓲ ꓛꓱꓽ ꓟ ꓠꓽ ꓬꓲ ꓛꓳꓽ ꓒꓯꓹ ꓥꓪ ꓟꓽ ꓦ ꓡꓱ ꓢꓴ ꓕꓱ ꓟ ꓕꓯꓽ ꓢꓲ ꓗꓪ ꓬꓲ ꓛꓱꓽ ꓟ ꓐ ꓠꓬꓲ ꓢꓶꓽ ꓟ ꓢꓰꓼ ꓪꓴꓸ ꓠꓶꓸ ꓟ ꓕꓯ ꓪꓴ-ꓢ ꓕꓳ ꓶ ꓗꓪ ꓡꓰ ꓐꓳ ꓦ꓿ ꓦ ꓡꓱ ꓐꓳ ꓠꓲꓹ ꓟ ꓟꓽ ꓙꓬ ꓡꓰ ꓪꓴ-ꓢ ꓔꓯ ꓥ ꓠꓴꓽ ꓦ ꓡꓱ ꓐꓳ ꓢꓲ ꓠꓲ ꓙꓵꓻ ꓠꓬꓹ ꓥꓳ ꓐꓯ ꓓꓴ ꓟ꓿ ꓖꓳ ꓡꓯ ꓟꓲ ꓬꓲ ꓪꓽ ꓥ ꓟꓲ ꓢ ꓢ ꓪꓴ ꓫꓵꓽ ꓟꓽ ꓥ꓿ ꓚꓲ ꓛꓬ ꓦꓲ ꓗꓪ ꓚꓳ ꓢꓴ ꓠꓲ ꓧꓪꓽ ꓖꓰ ꓡ꓾ ꓢꓴ ꓠꓲꓹ ꓟꓽ ꓫꓵ ꓖꓶ ꓢꓴ ꓥꓳꓽ ꓢꓳ꓾ ꓗꓹ ꓟꓵ ꓟꓽ ꓢꓷ ꓖꓶ ꓢꓴ ꓡꓲꓽ ꓢꓴ ꓬꓲ ꓒꓲꓼ ꓟꓽ ꓢꓳ ꓠꓽ ꓔ ꓕꓲ ꓫꓵꓽ ꓟꓵ ꓠꓽ ꓕꓲ ꓡꓰ ꓬꓰ ꓐꓯ ꓓꓴ ꓟ꓿ ꓖꓳ ꓡꓱ ꓥ ꓟꓲ ꓪꓴ-ꓢ ꓐꓯ ꓟ ꓔꓯ ꓠꓬ ꓬꓲ ꓪꓽ ꓟꓽ ꓩꓴ ꓗꓷ ꓥ꓿ ꓪ ꓕꓽ ꓟꓽ ꓜꓳꓽ ꓕꓽ ꓗꓷ ꓠꓲ ꓑꓶꓸ ꓟ ꓠꓲꓹ ꓟ ꓡꓰ ꓙꓳˍ ꓢꓲ ꓠꓴ ꓟꓯꓼ ꓟ ꓠꓲ ꓠꓴ ꓕꓱ ꓟ ꓠꓲ ꓞꓹ ꓜꓽ ꓪ ꓔꓲ ꓟ ꓠꓲ ꓜꓽ ꓐꓯ ꓕꓽ ꓘꓹ ꓐꓯ ꓢꓲ ꓣꓳ ꓡꓰ ꓟꓽ ꓪꓴꓸ ꓠꓬꓹ ꓢꓲ ꓜꓽ ꓓꓴ ꓟ꓿ ꓬꓲ ꓪꓽ ꓠꓲ ꓠꓽ ꓕꓯꓹ ꓢꓲ ꓥ ꓠꓴ ꓔꓯ ꓕꓱ ꓡꓱ ꓜꓽ ꓕꓯ ꓠꓲ ꓔ ꓟ ꓥ ꓠꓴ ꓮꓽ ꓘꓶꓸ ꓟꓽ ꓜꓳꓽ ꓬꓰ ꓥ꓿ ꓕꓱ ꓡꓱ ꓕꓲ ꓟ ꓖꓪ ꓙꓱ ꓠꓲ ꓪ ꓔꓲ ꓜꓽ ꓫꓵꓽ ꓟ ꓓꓳ ꓫꓵꓽ ꓟ ꓮꓽ ꓙꓵ ꓟ ꓠꓲ ꓖꓳ ꓬꓲ ꓪꓽ ꓡꓰ ꓜꓽ ꓡꓰ ꓜꓽ ꓥ ꓠꓴ ꓡꓲ ꓣꓳ ꓟ ꓠꓲ ꓪꓴꓸ ꓛꓬ ꓡꓰ ꓜꓽ ꓠꓲ ꓮ ꓢꓲ ꓠꓲ ꓞꓲ ꓠꓬꓲ ꓜꓽ ꓠꓬꓲ ꓡꓯ ꓕꓱ ꓗꓪ ꓡꓰ ꓢꓷꓸ ꓠꓲꓹ ꓟ ꓪꓴ-ꓢ ꓠꓲ ꓖꓳ ꓦ ꓢ ꓟ꓿ ꓮ ꓕꓽ ꓥ ꓠꓴ ꓛꓱꓽ ꓟ ꓔꓯ ꓠꓴ ꓪꓽ ꓕꓲ ꓧꓪꓸ ꓛꓳꓽ ꓡꓯ꓿ ꓮ ꓡꓲ ꓖꓶ ꓕꓱ ꓟ ꓠꓲ ꓫꓵꓻ ꓡ ꓡꓰ ꓟꓽ ꓢꓷꓸ ꓪ ꓔꓲ ꓠꓬ ꓡꓰ ꓐꓯ ꓡ ꓟꓽ ꓢꓷꓸ ꓐꓯ ꓐꓯ ꓪ ꓐꓯ ꓥ ꓠꓴ ꓕꓽ ꓡꓰ ꓟ ꓬꓰ ꓠꓲ ꓕꓽ ꓪꓴ-ꓢ ꓠꓲ ꓖꓶ ꓙꓵꓻ ꓠꓲꓹ ꓑꓶꓸ ꓓꓴ ꓦ ꓡꓱ ꓐꓳ ꓠꓲꓹ ꓙꓳˍ ꓟ ꓑꓶꓸ ꓓꓴ ꓪꓴ-ꓢ ꓠꓲ ꓡꓯꓼ ꓧꓪ ꓢꓲ ꓢꓯꓼ ꓙꓳ ꓡ ꓕꓱ ꓡꓱ ꓐꓯꓳ꓿ ꓬꓲ ꓛꓲ ꓠꓬ ꓟ ꓐ ꓡꓱ ꓡꓱ ꓔ ꓙꓳ꓿ ꓖꓳ ꓢꓲ ꓕꓱ ꓠꓽ ꓫꓵꓻ ꓟꓳ ꓡꓰ ꓠꓲꓹ ꓛꓲ ꓛꓲ ꓪꓴꓽ ꓔ ꓙꓳ꓿ ꓥꓳ ꓡꓰ ꓦꓲ ꓘꓴꓻ ꓡꓰ ꓡꓴꓽ ꓠꓬꓲ ꓫꓵꓽ ꓞꓳ ꓤ ꓥ ꓕꓽ ꓪꓽ ꓘꓴꓻ ꓓꓴ ꓟ ꓬꓲ ꓪꓽ ꓟꓽ ꓠꓽ ꓬꓰ꓿ ꓬꓲ ꓪꓽ ꓡꓲ ꓣꓳ ꓟ ꓠꓽ ꓔꓱꓹ ꓪꓴ-ꓢ ꓥ ꓠꓴ ꓠꓲꓹ ꓕꓲ ꓡꓰ ꓐꓯ ꓗꓷ ꓫꓬ ꓠꓲ ꓪꓴ-ꓢ ꓮ ꓟꓶ ꓠꓴ ꓟꓲ ꓓꓳꓽ ꓟ ꓔꓯ ꓕꓲ ꓕꓲ ꓡꓳ ꓟ ꓐꓯ ꓢꓲ ꓡꓯꓼ ꓙꓱ ꓩꓴ ꓟ ꓥ ꓬꓲ꓿ ꓝꓮꓲ ꓗꓸ ꓠꓯꓸ ꓟ ꓦꓬꓼ ꓠꓬꓲ ꓗꓪ ꓠꓽ ꓠꓲ ꓪ ꓔꓲ ꓒ ꓠꓱ-ꓐꓴ-ꓘꓽ-ꓠꓱ-ꓤ ꓠꓲ ꓢꓲ ꓓꓽ ꓟ ꓕꓲ ꓟ ꓪꓴꓸ ꓡꓰ ꓮ ꓡꓲ ꓥ ꓒꓵꓽ ꓩꓴ ꓡ ꓢꓲ ꓠꓲ ꓗꓴꓸ ꓞꓲ ꓑꓯꓸ ꓟꓴ ꓫꓵꓽ ꓕꓲ ꓟ ꓪꓴꓸ ꓟ ꓔꓯ ꓪꓴꓸ ꓓꓵ ꓕꓱ ꓔ ꓥ ꓟ ꓕꓱ ꓟ ꓔ ꓟ ꓕꓱ ꓢꓲ ꓟ ꓔꓯ ꓢꓰꓼ ꓓꓴ ꓥ ꓕꓱ ꓮꓸ ꓔꓳꓸ ꓟ ꓡꓰ ꓕꓲ ꓡꓰ ꓙꓽ ꓖꓶ ꓦ ꓪ ꓐꓯ ꓢꓲ ꓠꓲ ꓬꓰ ꓕꓽ ꓡꓰ ꓖꓳ ꓬꓲ ꓛꓳꓽ ꓑꓯꓹ ꓢ ꓣꓳ ꓟ ꓥ ꓠꓴ ꓟ ꓬꓲ ꓥ ꓠꓴ ꓠꓽ ꓪꓴ-ꓢ ꓔꓯ ꓦ ꓡꓱ ꓢꓴ ꓥ ꓕꓲ ꓫꓵꓽ ꓔꓯ ꓪꓴꓸ ꓓꓵ ꓕꓱ ꓕꓽ ꓠꓲ ꓥ ꓠꓴ ꓪꓴ-ꓢ ꓔꓯ ꓟꓽ ꓒꓵꓽ ꓫꓵꓽ ꓗꓷ ꓬꓰ ꓥ꓿ ꓙꓵꓻ ꓠꓲꓹ ꓕꓱ ꓟ ꓔꓯ ꓕꓶꓻ ꓕꓶꓻ ꓣꓴ ꓦ ꓪ ꓕꓽ ꓪꓴ-ꓢ ꓔꓯ ꓥ ꓠꓴ ꓦ ꓡꓱ ꓥꓳ ꓐꓯ ꓕꓽ ꓦ ꓡꓱ ꓐꓳ ꓐꓳ ꓦ ꓡꓱ ꓐꓳ ꓠꓲꓹ ꓕꓱ ꓟ ꓟꓽ ꓐꓬ ꓡꓰ ꓡꓰ ꓞꓳ ꓙꓳ ꓬꓰ꓿ ꓮ ꓟꓶ ꓣꓳ ꓦꓬꓼ ꓠꓬꓲ ꓗꓪ ꓟꓵ ꓕꓲ ꓧꓪꓹ ꓧꓪ ꓠꓽ ꓟꓳ ꓛꓳꓽ ꓒꓯꓹ ꓪꓴꓸ ꓕꓲ ꓕꓲ ꓡꓰ ꓙꓰ ꓪ ꓐꓯ ꓣꓳ ꓗꓷ ꓘꓹ ꓐꓯ ꓢꓲ ꓙꓰ ꓣꓳ ꓫꓬꓼ ꓠꓬꓲ ꓧꓪ ꓙꓳ ꓬꓰ꓿ ꓕꓱ ꓟ ꓬꓲ ꓚꓬ ꓐꓯ ꓕꓽ ꓣꓳ ꓠꓽ ꓙꓰ ꓓꓴ ꓟꓽ ꓥ꓾ ꓬꓰ ꓓꓴ ꓟꓽ ꓥ꓾ ꓐꓯ ꓓꓴ ꓟꓽ ꓥ꓾ ꓥ ꓔ ꓓꓴ ꓟꓽ ꓥ꓾ ꓙꓳ ꓡꓳ ꓟꓲ ꓠꓯ ꓗꓪ ꓮ ꓕꓯ ꓕꓲ ꓢ ꓣꓳ ꓟ ꓠꓲ ꓐꓯ ꓕꓯ ꓕꓲ ꓟ ꓥ ꓠꓴ ꓟꓽ ꓬꓰ ꓪꓴ-ꓢ ꓔꓯ ꓟꓽ ꓧꓳ ꓐꓯ ꓢꓲ ꓠꓲ ꓟꓽ ꓬꓰ꓿ ꓪ ꓔꓲ ꓒ ꓟ ꓠꓲꓹ ꓢꓲ ꓡꓳ꓿ ꓠꓴ ꓠꓲꓹ ꓢ ꓪꓴꓸ ꓓꓵ ꓕꓱ ꓐꓯ ꓕꓱ ꓟ ꓥ ꓐꓯ ꓛꓳ ꓩꓴ ꓥꓳ ꓟ ꓐꓯ ꓛꓳ ꓩꓴ ꓡꓰ ꓟꓽ ꓥ ꓠꓲ ꓪ ꓔꓲꓳ ꓥ ꓠꓴ ꓪꓴ-ꓢ ꓔꓯ ꓕꓱ ꓡꓰ ꓦ ꓡꓱ ꓥ꓿ ꓠꓴ ꓛꓳ ꓩꓴ ꓡ ꓗꓷ ꓛꓳ ꓩꓴ ꓡꓯ ꓥ ꓠꓴ ꓪꓴ-ꓢ ꓠꓲ ꓬꓲꓻ ꓙ ꓥ꓿ ꓥ ꓠꓴ ꓪꓴ-ꓢ ꓠꓲ ꓖꓪ ꓚꓳ ꓟꓽ ꓚꓳ ꓩꓴ ꓡ ꓐꓯ ꓗꓷ ꓮ ꓡꓲ ꓥ ꓡꓰ ꓖꓳ ꓟ ꓔꓯ ꓠꓲ ꓥ ꓠꓴ ꓪꓴꓸ ꓓꓵ ꓟꓽ ꓕꓱ ꓪ ꓔꓲ ꓒ ꓟ ꓠꓽ ꓐꓶ ꓕꓲ ꓠꓬ ꓢꓯꓹ ꓪꓴ ꓫꓵꓽ ꓠꓽ ꓐꓯ ꓢꓲ ꓠꓲ ꓠꓲꓹ ꓢꓲꓼ ꓡ ꓢꓲ ꓠꓲ ꓮ ꓔꓳ ꓟ ꓬꓲ ꓐꓶ ꓞꓹ ꓠꓽ ꓪꓴꓸ ꓡꓰ ꓢꓲꓽ ꓟ ꓠꓲꓹ ꓞꓹ ꓪꓴꓸ ꓡꓰ ꓛꓳ ꓢꓲ ꓠꓲ ꓖꓪ ꓛꓳ ꓗꓷ ꓪ꓿ ꓪꓴꓸ ꓗꓪ ꓔꓯꓹ ꓢꓴ ꓧꓳꓽ ꓙꓰ ꓢꓴ ꓟꓯꓼ ꓤ ꓪꓴꓸ ꓕꓱ ꓡꓰ ꓕꓲ ꓐꓱ ꓟ ꓫꓴ ꓐꓯ ꓥ ꓞꓹ ꓠꓬꓲ ꓜꓲ ꓠꓲ ꓖꓳ ꓡꓱ ꓟꓲ ꓖꓪ ꓮ ꓔꓳ ꓒꓱ ꓟ ꓗꓪ ꓮ ꓡꓲ ꓫꓵꓽ ꓕꓲ ꓒꓱ ꓟꓽ ꓒꓱ ꓠꓲ ꓣꓳ ꓔꓯ ꓗꓹ ꓟꓽ ꓐꓯ ꓦ ꓟꓳ꓿ ꓪꓴꓸ ꓡꓰ ꓖꓶ ꓗꓪ ꓠꓲ ꓪꓴ-ꓢ ꓬꓲ ꓟꓴꓽ ꓗꓪ ꓝꓲ ꓓꓴ ꓕꓲ ꓣꓳ ꓡ ꓮꓽ ꓢꓳ ꓢ ꓣꓳ ꓟ ꓒ ꓕꓲ ꓮ ꓟꓶ ꓕꓲ ꓣꓳ ꓡ ꓢꓲ ꓡꓲ ꓣꓳ ꓟ ꓕꓲ ꓡꓰ ꓖꓶ ꓖꓶ ꓡ ꓡ ꓖꓶ ꓠꓬ ꓦꓯꓸ ꓓꓳ ꓡꓳ ꓐꓯ ꓕꓯ ꓠꓽ ꓠꓲ ꓪ ꓔꓲ ꓟ ꓠꓲ ꓓꓳ ꓡꓰ ꓐꓯ꓿ ꓓꓳ ꓡ ꓕꓯ ꓠꓲ ꓟꓴ ꓘꓴ ꓐꓵ ꓡꓰ ꓟꓽ ꓞꓲ ꓠꓬ ꓙꓳ꓿ ꓪꓴꓸ ꓞꓲ ꓕꓲ ꓚ ꓡꓰ ꓟꓽ ꓛꓵꓼ ꓬꓲ ꓙꓳ꓿ ꓬꓲ ꓪꓽ ꓙꓵꓻ ꓠꓲꓹ ꓟ ꓮ ꓡꓲ ꓕꓲ ꓩꓴ ꓟꓽ ꓥ ꓐꓱ ꓫꓵ꓿ ꓦ ꓡꓱ ꓐꓳ ꓠꓲꓹ ꓟ ꓮ ꓡꓲ ꓕꓲ ꓩꓴ ꓟꓽ ꓥ ꓐꓱ ꓫꓵ꓿ ꓥꓳ ꓡꓳꓸ ꓔ ꓓꓴ ꓟ ꓔꓯ ꓟꓽ ꓩꓴ ꓗꓷ ꓢꓲ ꓠꓲ ꓗꓸ ꓕꓱ ꓡꓰ ꓦ ꓡꓱ ꓐꓳ ꓐꓳ꓿ ꓪꓴ-ꓢ ꓕꓲ ꓒꓱ ꓗꓪ ꓕꓲ ꓛꓱꓽ ꓗꓪ ꓥ ꓠꓴ ꓕꓱ ꓡꓰ ꓦ ꓡꓱ ꓐꓳ ꓫꓵ ꓠꓲ ꓣꓳ ꓕꓲ ꓛꓱꓽ ꓗꓪ ꓗꓷ ꓩꓴ ꓗꓷ ꓟꓽ ꓓ꓿ ꓣꓳ ꓐ ꓡ ꓟ ꓣꓳ ꓬꓰ ꓠ ꓔ ꓥ꓾ ꓪꓴ-ꓢ ꓐ ꓡ ꓟ ꓪꓴ-ꓢ ꓬꓰ ꓥꓳ ꓐꓯ ꓢꓲ ꓠꓲ ꓟꓽ ꓩꓴ ꓗꓷ ꓗꓷ ꓖꓳ ꓡꓱ ꓬꓰ ꓪ꓿ ꓖꓳ ꓡꓱ ꓟꓲ ꓥ ꓠꓴ ꓢꓲ ꓕꓱ ꓡꓱ ꓓꓻ ꓥ ꓠꓴ ꓮꓸ ꓫꓵ ꓟꓽ ꓥ ꓐꓯ ꓢꓲ ꓢꓴ ꓔꓯ ꓠꓬꓲꓸ ꓘꓶꓽ ꓟꓽ ꓕꓱ꓿ ꓢꓴ ꓔꓯ ꓠꓴ ꓪꓴ-ꓢ ꓟꓸ ꓫꓵ ꓟꓽ ꓥ ꓟꓽ ꓐꓯ꓿ ꓥꓪ ꓠꓴ ꓪꓴꓸ ꓟ ꓔꓯ ꓟꓽ ꓔ꓾ ꓪꓴꓸ ꓟ ꓔꓯ ꓟꓽ ꓬꓰ ꓕꓲ ꓡꓯꓼ ꓡꓰ ꓐꓱ ꓫꓵ꓿ ꓢꓴ ꓮ ꓡꓲ ꓬꓰ ꓟ ꓟꓽ ꓦ ꓡꓱ ꓢꓴ ꓠꓽ ꓪꓴꓸ ꓡꓰ ꓬꓲ ꓪꓽ ꓚꓱꓹ ꓗꓪ ꓬꓲ ꓪꓽ ꓖꓰ ꓝꓲ꓿ ꓣꓳ ꓚꓱꓹ ꓠꓽ ꓣꓳ ꓕꓶꓻ ꓕꓶꓻ ꓬꓰ ꓡꓯ ꓐꓯ ꓢꓲ ꓠꓲ ꓖꓳ ꓡꓱ ꓪꓽ ꓙꓱ ꓡꓯꓽ ꓧꓪ ꓐꓷ꓿ ꓪꓴ-ꓢ ꓠꓲ ꓖꓶ ꓠꓲ ꓟꓳꓻ ꓬꓲ ꓪꓽ ꓜꓴ ꓥ ꓠꓲ ꓬꓰ ꓙ ꓦ ꓢꓯꓼ ꓟ ꓡꓰ ꓘꓶꓽ ꓘꓹ ꓔ ꓕꓱ ꓬꓲ ꓪꓽ ꓠꓲ ꓬꓰ ꓦ ꓛꓲ ꓡꓰ ꓥ ꓠꓴ ꓕꓱ ꓡꓰ ꓮ ꓔꓳ ꓗꓪ ꓫꓱꓽ ꓡꓰ ꓥ ꓠꓴ ꓔꓯ ꓛꓳ ꓟ ꓠ ꓟꓽ ꓐꓯ ꓕꓲ ꓘꓶꓽ ꓡꓰ ꓖꓳ ꓡꓱ ꓥ ꓟꓲ ꓬꓲ ꓪꓽ ꓢ ꓣꓳ ꓟ ꓦ ꓡꓱ ꓐꓳ ꓟ ꓑꓶꓸ ꓓꓴ ꓪꓴ-ꓢ ꓔꓯ ꓟꓳꓸ ꓟꓽ ꓩꓴ ꓗꓷ ꓟ ꓑꓶꓸ ꓓꓴ ꓪꓴ-ꓢ ꓔꓯ ꓡꓰ ꓟꓲ ꓓꓳꓽ ꓖꓶ ꓜꓯꓼ ꓬꓰ ꓥꓳ ꓡꓰ꓿ ꓬꓲ ꓪꓽ ꓖꓶ ꓕꓱ ꓡꓱ ꓫꓵꓽ ꓦ ꓡꓱ ꓐꓳ ꓫꓵꓽ ꓞꓳ ꓤ ꓪ ꓔꓲ ꓟ ꓕꓲ ꓘꓳ ꓮꓽ ꓡꓰ ꓢꓲ ꓠꓲ ꓕꓲ ꓠꓬ ꓕꓲ ꓬꓲ ꓚꓱꓹ ꓛꓳ ꓗꓴꓸ ꓔꓳ ꓫꓵꓽ ꓟꓽ ꓩꓴ ꓗꓷ ꓫꓵꓽ ꓦ ꓡꓱ ꓐꓳ ꓓꓳ ꓫꓵꓽ ꓞꓳ ꓤ ꓠꓽ ꓐꓯ ꓢꓲ ꓠꓲ ꓗꓴꓷꓼ ꓗꓪ ꓟꓲ ꓓꓽ ꓟ ꓬꓲ ꓪꓽ ꓔꓯ ꓖꓶ ꓩꓴ ꓪ꓿ ꓳꓸ ꓟ ꓓꓰꓽ ꓟꓽ ꓞꓲ ꓪ ꓔꓲ ꓒ ꓠꓲ ꓙꓵꓽ ꓠꓬꓹ ꓓꓴ ꓟ 127 ꓫꓴ ꓙꓳˍ ꓙꓳ꓿ ꓬꓲ ꓥꓳꓽ ꓠꓽ ꓠꓬꓲ ꓥꓳꓽ ꓡꓰ ꓟꓽ ꓢꓷ꓿ ꓕꓲ ꓥꓳꓽ ꓡꓰ ꓕꓲ ꓥꓳꓽ ꓗꓪ ꓕꓳ ꓶ ꓐꓳ ꓢꓲ ꓠꓲ ꓖꓳ ꓕꓯ ꓠꓬ ꓪ ꓔꓲ ꓕꓵꓼ ꓪ ꓕꓱ ꓡꓱ ꓖꓶ ꓩꓴˍ ꓡꓳ꓿ ꓞꓳ ꓫꓵꓽ ꓞꓳ ꓙꓬ ꓐꓰ ꓥꓳꓽ ꓫꓵꓽ ꓥꓳꓽ ꓙꓰ ꓫꓸ ꓕꓱ ꓢꓴ ꓑ ꓫꓬꓼ ꓮ ꓡꓲ ꓕꓲ ꓫꓵꓽ ꓐꓴˍ ꓟꓲ ꓫ-ꓓ-ꓘꓷˍ ꓐꓰ ꓟꓲ-ꓢ-ꓘꓷˍ ꓐꓰ ꓮ-ꓐꓷ-ꓠꓲ-ꓖꓳ ꓬꓲ ꓪꓽ ꓪꓴ-ꓢ ꓔꓯ ꓔꓳꓹ ꓢꓲ ꓮꓽ ꓔꓳ ꓫꓸ ꓕꓱ ꓢꓴ ꓔꓯ ꓠꓬ ꓬꓲ ꓧꓶꓽ ꓕꓳꓹ ꓢꓰꓼ ꓗꓷ ꓢꓲ ꓠꓲ ꓬꓲ ꓪꓽ ꓦꓲ ꓠꓬ ꓛꓲ ꓒꓱ ꓗꓷ ꓡꓰ ꓝꓲˍ ꓥꓳ꓿ ꓮꓽ ꓢꓳ ꓠꓯꓼ ꓠꓲ ꓮꓽ ꓔꓳ ꓛꓳ ꓢꓰꓼ ꓓꓴ ꓥ ꓐꓯˍ꓿ ꓮ ꓟꓶ ꓠꓯꓼ ꓠꓲ ꓡꓯꓽ ꓧꓪ ꓬꓲ ꓪꓽ ꓔꓯ ꓕꓲ ꓘꓶꓽ ꓡꓰ ꓕꓱ ꓟꓽ ꓓ꓿ ꓮꓽ ꓔꓳ ꓕꓱ ꓢꓲ ꓟ ꓔꓯ ꓬꓲ ꓧꓶꓽ ꓕꓳ ꓓꓴ ꓥ ꓐꓯ꓿ ꓧꓪ ꓒꓴ ꓥꓪ ꓖꓳ ꓡꓱ ꓐꓯ ꓚꓲ ꓥꓪ ꓖꓳ ꓐꓯ ꓬꓲ ꓧꓶꓽ ꓕꓳ ꓐꓯ ꓟ ꓥ꓿ Cut in pieces ꓐꓯ꓿ ꓮ ꓐꓳ ꓪꓴꓸ ꓠꓬꓲ ꓔꓬ ꓟꓳ ꓢꓲ ꓬꓰ ꓕꓲ ꓘꓶꓽ ꓐꓯ ꓟ ꓥ꓿ ꓬꓲ ꓧꓶꓽ ꓕꓳ ꓓꓴ ꓥ ꓐꓯ꓿ ꓮ ꓕꓯ ꓦꓲ ꓟ ꓗꓷ ꓕꓲ ꓕꓳ ꓣꓳ ꓠꓬꓲ ꓮ ꓡꓲ ꓟ ꓐꓯ ꓠꓱ ꓫꓵ ꓠꓱ ꓫꓵ ꓦꓲ ꓙꓰ ꓖꓴ ꓛꓱꓼ ꓬꓲ ꓝꓲ ꓟ ꓐꓱ ꓫꓬ ꓠꓯ ꓫꓵ ꓒꓵꓽ ꓐꓯ ꓔ꓿ ꓮꓸ ꓫꓵ ꓑꓶꓸ ꓓꓴ ꓪꓴ-ꓢ ꓔꓯ ꓦ ꓡꓱ ꓟ ꓬꓲ ꓪꓽ ꓟꓽ ꓩꓴ ꓗꓷ꓾ ꓪꓴ-ꓢ ꓔꓯ ꓦ ꓡꓱ ꓐꓳ ꓠꓲꓹ ꓮ ꓕꓯ ꓟꓲ ꓟꓽ ꓙꓬ ꓡꓰ ꓝꓲ꓿ ꓕꓶꓻ ꓕꓶꓻ ꓐꓰ ꓜꓱꓽ ꓦ ꓟ ꓑꓶꓸ ꓓꓴ ꓠꓲ ꓬꓲ ꓪꓽ ꓥ ꓟꓲ ꓚꓬꓴ ꓟꓶ ꓪꓴ-ꓢ ꓟꓲ ꓓꓳꓽ ꓟꓲ ꓓꓳ ꓡ ꓝꓮꓲ ꓚꓳ ꓡꓳ ꓡꓳ ꓟ ꓞꓳ ꓤ ꓥ ꓟꓲ ꓧꓪꓸ ꓛꓲ ꓓꓴ ꓖꓳ ꓡꓱ ꓙꓳ ꓬꓰ ꓡꓳ꓿ ꓮꓽ ꓢꓳ ꓬꓳ-ꓢꓯꓼ ꓐꓴ ꓕꓱ ꓡꓱ ꓔꓲ ꓥꓳ꓿ ꓣꓳ ꓐꓯ ꓗꓹ ꓐꓯ ꓟ ꓠꓲ ꓬꓰ ꓟ ꓬꓰ ꓬꓲ-ꓢꓲ-ꓕꓱ ꓓ-ꓠꓲ-ꓡꓲ ꓕꓱ ꓡꓱ ꓫꓵꓽ ꓖꓼ ꓘꓶꓸ ꓕꓲ ꓙꓳˍ꓿ ꓮꓽ ꓢꓳ ꓑ ꓓ-ꓠꓲ-ꓡꓲ ꓟꓸ ꓟꓲ ꓟ ꓐꓯ ꓥꓳ ꓐꓯ ꓓ-ꓠꓲ-ꓡꓲ ꓔꓯ ꓖꓶ ꓠꓲ ꓟꓳ ꓙꓲˍ ꓟ ꓬꓰˍ ꓟ ꓗꓪ ꓠꓲ ꓗꓹ ꓧꓪ ꓢꓴ ꓪꓴꓸ ꓡꓰ ꓕꓲ ꓙꓳˍ꓿ ꓣꓳ ꓔꓯ ꓡꓰ ꓙꓲˍ ꓟ ꓬꓰˍ ꓕꓯ ꓠꓲ ꓐꓯ ꓛꓬ ꓢꓴ ꓠꓬ ꓥ ꓔꓯ ꓮꓽ ꓙꓵˍ ꓕꓽ ꓕꓲ ꓣꓳ ꓡꓰ ꓟꓽ ꓐꓯ ꓛꓬ ꓡ ꓠꓬꓲ ꓐꓯ ꓑꓶꓸ ꓡꓰ ꓟ ꓟꓽ ꓙꓳˍ ꓟ꓿ ꓕꓲ ꓣꓳ ꓟꓽ ꓥ ꓕꓲ ꓣꓳ ꓣꓱꓽ ꓠꓬꓲꓳ꓿ ꓣꓳ ꓠꓽ ꓙꓲˍ ꓥ ꓐꓯ ꓢꓲ ꓢꓴ ꓔꓯ ꓕꓲ ꓫꓵꓽ ꓫꓵ ꓡꓯꓼ ꓫꓴ ꓤ ꓖꓶˍ ꓕꓯ ꓡꓰ ꓬꓲ ꓔꓯ ꓠꓽ ꓠꓬꓲꓽ ꓟ ꓥ ꓔꓯ ꓠꓽ ꓕꓲ ꓟ ꓕꓲ ꓠꓬꓲꓽ ꓟ ꓢꓴ ꓐꓱ ꓕꓱ ꓥ ꓶꓽ ꓟ ꓥ ꓕꓱ ꓗꓪ ꓙꓳˍ ꓓꓴ ꓟ ꓕꓱ ꓗꓪ ꓠꓬꓲꓽ ꓠꓲ ꓫꓸ ꓔꓳ ꓫꓵꓽ ꓟꓳˍ ꓠꓲ ꓕꓱ ꓗꓪ ꓐꓯ ꓞꓲ ꓠꓬꓲꓽ ꓘꓱꓹ ꓖꓴ ꓪ꓿ ꓠꓴ ꓠꓯꓼ ꓠꓬ ꓔꓲ ꓙꓳˍ ꓢꓲꓽ ꓟ ꓑꓶꓸ ꓓꓴ ꓠꓴ ꓔꓯ ꓕꓲ ꓘꓱꓹ ꓖꓴˍ ꓐꓯ ꓙꓵꓽ ꓪ ꓟ ꓥ ꓔꓯ ꓥꓳ ꓡꓯ꓿ ꓳ ꓡꓱ ꓖꓶ ꓖꓳ ꓢ ꓟ ꓠꓲꓹ ꓗꓪ ꓟꓽ ꓫꓸ ꓕꓯ ꓡꓰ ꓬꓰ ꓐꓷ ꓫꓵ꓿ ꓓ-ꓠꓲ-ꓡꓲ ꓔꓯ ꓖꓶ ꓪꓴꓸ ꓕꓲ ꓗꓷ ꓡꓰ ꓐꓷ꓿ ꓓ-ꓠꓲ-ꓡꓲ ꓠꓽ ꓕꓲ ꓠꓬꓲ ꓡꓰ ꓕꓲ ꓠꓬꓲ ꓬꓲ ꓗꓹ ꓘꓶꓽ ꓟ ꓔꓯ ꓡꓰ ꓒꓴ ꓦ ꓢꓲ ꓕꓲ ꓠꓬꓲ ꓟ ꓢ ꓧꓪ ꓢ ꓧꓪ ꓡꓰ ꓪꓽ ꓘꓴ ꓙꓳ꓿ ꓮ ꓕꓯ ꓗꓪ ꓓ-ꓠꓲ-ꓡꓲ ꓔꓯ ꓠꓲ ꓟꓲ ꓓꓳꓽ ꓟ ꓔꓲ ꓖꓴ ꓦ ꓐꓷ ꓡꓰ꓿ ꓮꓽ ꓢꓳ ꓬꓳ-ꓢꓯꓼ ꓔꓯ ꓬꓲ ꓒꓽ ꓟ ꓠꓲ ꓟꓲ ꓓꓳꓽ ꓖꓴ ꓦ ꓕꓯ ꓠꓲ ꓗꓪ ꓟꓽ ꓫꓸ ꓪ ꓡꓰ ꓔꓬ ꓠꓯ ꓮ ꓕꓯ ꓪ ꓔꓲ ꓒ ꓬꓲ ꓓꓽ ꓫꓵ ꓒ ꓪ ꓕꓱ ꓡꓰ ꓐꓯ ꓟꓽ ꓗꓴꓸ ꓔ ꓓꓴ ꓕꓯ ꓓ-ꓠꓲ-ꓡꓲ ꓠꓽ ꓠꓲ ꓪꓴ-ꓢ ꓠꓲ ꓢꓷꓸ ꓠꓲ ꓖꓴ ꓢꓷꓸ ꓠꓲ ꓒꓶꓽ ꓟ ꓓꓴ ꓥꓳ ꓙꓳ ꓙꓲ ꓪ ꓕꓱ ꓡꓱ ꓕꓱ ꓡꓱ ꓢꓷꓸ ꓠꓲ ꓕꓱ ꓡꓱ ꓥ ꓙꓳ ꓐꓯ ꓓꓴ ꓕꓱ ꓮꓽ ꓙꓵ ꓖꓴ ꓦ ꓕꓯ ꓠꓲ ꓗꓪ ꓟꓽ ꓫꓵ꓿ ꓓ-ꓠꓲ-ꓡꓲ ꓠꓬꓲ ꓐꓯ ꓓꓳ ꓠꓲ ꓣꓳ ꓠꓽ ꓠꓲ ꓗ ꓑꓳꓸ ꓓꓯ ꓓꓴ ꓠꓽ ꓠꓲ ꓟꓽ ꓥ ꓐꓷˍ꓿ ꓕꓱ ꓟ ꓟꓶꓽ ꓩꓴ ꓠꓹ ꓟ ꓐꓱ ꓶ ꓬꓰ ꓢꓲ ꓡꓯ ꓐꓯ ꓢꓲ ꓠꓬꓲ ꓮ ꓡꓲ ꓡꓲ ꓬꓲ ꓟꓽ ꓠ ꓪ ꓔꓲ ꓟꓵꓽ ꓕꓯ ꓡꓰ ꓔꓱꓹ ꓜꓳꓽˍ ꓟ꓾ ꓪꓴ-ꓢ ꓟꓵꓽ ꓕꓯ ꓡꓰ ꓔꓱꓹ ꓜꓳꓽˍ ꓟ꓾ ꓑ ꓫꓵꓽ ꓟꓵꓽ ꓕꓯ ꓡꓰ ꓮꓸ ꓫꓵ ꓐꓯ ꓓꓴ ꓟꓽ ꓙꓳ꓿ ꓮ ꓕꓯ ꓬꓲ ꓪꓽ ꓖꓳꓼ ꓢꓲ ꓠꓲ ꓮꓽ ꓘꓶꓸ ꓕꓲ ꓠꓯ ꓬꓲ ꓪꓽ ꓠꓲꓹ ꓟ ꓘꓴꓽ ꓗꓪ ꓮ ꓡꓲ ꓖꓳꓼ ꓥ ꓐꓯ ꓕꓽ꓾ ꓪ ꓔꓲꓳ꓾ ꓠꓴ ꓔꓯ ꓡꓰ ꓟꓽ ꓥ ꓕꓽ ꓮ ꓡꓲ ꓟ ꓔꓯ ꓡꓰ ꓪꓽ ꓘꓴ ꓟꓽ ꓓ ꓐꓯ ꓓꓴ ꓟ 30 ꓠꓬꓲ ꓕꓱ ꓡꓱ ꓬꓰ ꓡꓯ꓿ ꓮ ꓕꓽ ꓠꓴ ꓔꓯ ꓟꓽ ꓥ ꓥ ꓠꓱꓸ ꓐꓯ ꓢꓲꓼ ꓔꓯ ꓢꓯꓸ ꓪꓴꓸ ꓓꓵ ꓕꓱ ꓠꓬꓹ ꓥꓳ ꓐꓯ ꓠꓲ ꓢꓲ ꓩꓴ ꓠꓹ ꓟ ꓬꓰ ꓡꓯ꓿ ꓕꓱ ꓠꓬꓲ ꓗꓪ ꓛꓲ ꓪ ꓔꓲ ꓠꓴ ꓔꓯ ꓠꓽ ꓥ ꓠꓴ ꓒꓵꓽ ꓥ ꓠꓴ ꓠꓽ ꓪ ꓔꓲ ꓓꓽ ꓟ ꓥꓳ ꓫꓵ꓿ ꓪ ꓔꓲ ꓟ ꓖꓯ ꓙꓬ ꓦꓲ ꓡ ꓕꓲ ꓑ ꓟ ꓖꓯ ꓮ ꓬꓰ ꓢꓲ ꓐꓱ ꓫꓬ ꓠꓯ ꓬꓲ ꓠꓽ ꓮ ꓠꓬꓲ ꓢꓷꓸ ꓠꓲ ꓙꓳ ꓐꓱ ꓫꓬ ꓠꓯ ꓖꓳ ꓢꓲ ꓢꓷꓸ ꓠꓲ ꓙꓳ ꓑ ꓕꓲ ꓜꓴ ꓟ꓿ ꓮ ꓕꓽ ꓪ ꓔꓲ ꓟ ꓠꓲ ꓳ ꓘꓰ ꓐꓯ ꓩꓴ ꓡ ꓕꓽ ꓙꓳ ꓠꓬꓲ ꓗꓴ ꓪ꓿ ꓮ ꓕꓽ ꓖꓳ ꓢꓲ ꓟꓽ ꓧ ꓑ ꓕꓲ ꓜꓴ ꓟ ꓡꓯꓼ ꓫꓵ ꓕꓲ ꓛꓳꓽ ꓠꓬ ꓠꓯ ꓣꓴ ꓞꓰꓻ ꓢꓴ ꓕꓱ ꓳ ꓕꓲ ꓓ-ꓠꓲ-ꓡꓲ ꓠꓽ ꓟꓽ ꓩꓴˍ ꓟ ꓕꓲ ꓠꓬꓲ ꓢ ꓧꓪ ꓛꓲ ꓞꓲ ꓖꓶ ꓢꓴ ꓪꓴ-ꓢ ꓔꓯ ꓪꓽ ꓘꓴˍ꓿ ꓓ-ꓠꓲ-ꓡꓲ ꓪꓽ ꓘꓴˍ ꓓꓴ ꓟ ꓖ ꓘꓶꓸ ꓓꓵꓽ ꓙ ꓟꓶˍ꓿ ꓚꓲ ꓛꓬ ꓐꓱ ꓶ ꓡꓰ ꓟꓽ ꓘꓴˍ꓾ ꓟꓽ ꓠ ꓟꓽ ꓒꓬꓽ ꓐꓱ ꓫꓵꓽ ꓟꓽ ꓘꓴˍ꓿ ꓪꓴ-ꓢꓺꓳ꓾ ꓠꓴ ꓑ ꓫꓬꓼ ꓕꓶꓻ ꓐꓱꓳ꓿ ꓪꓴ-ꓢꓺꓳ꓾ ꓥꓪ ꓠꓴꓽ ꓕꓱ ꓗꓪ ꓠꓬꓹ ꓢꓴ ꓕꓶꓻ ꓐꓱꓳ꓿ ꓪꓴ-ꓢꓺꓳ꓾ ꓕꓱ ꓗꓪ ꓪ ꓔꓲꓳ ꓕꓶꓻ ꓐꓱ ꓶ ꓐꓱꓳ꓿ ꓮꓽ ꓙꓵ ꓐꓱ ꓶ ꓕꓱ ꓡꓰ ꓪꓽ ꓘꓴ ꓫꓵꓽ ꓬꓲ ꓠꓽ ꓬꓲ ꓪꓽ ꓘꓴˍ ꓟ ꓗꓪ ꓚꓳ ꓡꓰ ꓣꓳˍ꓿ ꓪ ꓟ ꓡꓰ ꓟꓸ ꓟꓲ ꓕꓲ ꓟ ꓢꓴˍ ꓐꓯ ꓢꓳ ꓗꓹ ꓓꓴ ꓙꓳˍ꓿ ꓮ ꓕꓽ ꓪꓴꓸ ꓡꓰ ꓬꓰ ꓠꓬꓹ ꓟ ꓗꓪ ꓡꓰ ꓕꓱ ꓪ ꓔꓲꓳ ꓔꓲ ꓣꓳ ꓟ ꓠꓱꓸ ꓐꓯꓼ ꓢꓲ ꓔꓯ ꓪꓽ ꓘꓴ ꓠꓬꓹ ꓟ ꓐꓯ ꓔ ꓪ ꓔꓲ ꓟ ꓮ ꓡꓲ ꓦꓲ ꓟꓽ ꓠ꓿ ꓬꓲ ꓪꓽ ꓦꓲ ꓠꓬꓲ ꓗꓪ ꓠꓲ ꓪ ꓔꓲ ꓠꓲ ꓕꓱ ꓡꓱ ꓙꓴꓽ ꓠꓬꓲ ꓢꓲ ꓕꓳ ꓗꓷ ꓕꓽ ꓠꓲ ꓐꓯ ꓘꓶꓽ ꓟ ꓡꓽ ꓟꓽ ꓓ꓿ ꓣꓳ ꓡꓰ ꓢꓲ ꓥꓳꓽ ꓕꓲ ꓘꓶꓽ ꓙꓳˍ꓿ ꓔꓲ ꓙꓵ ꓔꓲ ꓗꓷ ꓟꓷꓽ ꓠꓷꓹ ꓡꓽ ꓟꓽ ꓙꓲ ꓐꓯˍ ꓡꓰ ꓥ ꓪꓯ꓿ ꓑ ꓙꓽ ꓞꓳ ꓥꓳ ꓡꓰ꓿ ꓮꓸ ꓙꓬ ꓟ ꓚꓳ ꓐꓳ ꓣꓴ ꓕꓽ ꓗ ꓑꓳꓸ ꓬꓲꓼ ꓡ ꓟꓽ ꓠꓸ ꓙꓳ ꓥꓳ ꓡꓰ꓿ ꓧꓪ ꓒꓴ ꓥꓳ ꓗꓪ ꓕꓲ ꓟ ꓙꓳˍ꓿ ꓤ ꓠꓱ ꓟ ꓠꓲ ꓮ ꓠꓬꓲ ꓠꓴ ꓠꓴ ꓡꓳ ꓬꓲ ꓗꓶꓸ ꓟ ꓙꓳ ꓢ ꓡ ꓗꓪ ꓚꓳ ꓕꓱ ꓡꓱ ꓧꓳꓸ ꓬꓲ ꓕꓯ ꓬꓲ ꓗꓶꓸ ꓟ ꓘꓴꓽ ꓗꓶꓸ ꓡ ꓟꓽ ꓠꓸ ꓙꓳ꓿ ꓬꓲ ꓟꓸ ꓟꓲ ꓠꓬ ꓕꓲ ꓡꓰ ꓥꓳ꓿ ꓗꓳꓸ ꓬꓲ ꓓꓴ ꓟ ꓠꓬ ꓗꓳꓸ ꓣꓳ ꓡ ꓟꓽ ꓙꓲ ꓐꓱ ꓫꓵ꓿ ꓥ ꓕꓯ ꓪ ꓔꓲ ꓟ ꓮ ꓡꓲ ꓟꓽ ꓣꓳ ꓫꓬꓼ ꓠꓲ ꓮ ꓠꓯ ꓪꓴꓸ ꓐꓯ ꓮ ꓡꓲ ꓟꓽ ꓣꓳ ꓐꓯ ꓢꓲ ꓪ ꓔꓲ ꓟ ꓠꓲꓹ ꓟ ꓫꓸ ꓫꓬꓼ ꓠꓯ ꓓ-ꓠꓲ-ꓡꓲ ꓔꓯ ꓣꓳ ꓢꓲ ꓞꓲꓼ ꓐꓱ ꓟ ꓗꓪ ꓖꓳ ꓡꓱ ꓧꓳꓽ ꓗꓷ ꓙꓳ꓿ ꓗꓸ ꓠꓯꓸ ꓕꓲ ꓠꓯꓼ ꓟ ꓪ ꓔꓲ ꓒ ꓟ ꓡꓲ ꓠꓬꓲ ꓟꓽ ꓙ ꓬꓲꓼ ꓟꓶ ꓟꓽ ꓙ ꓢꓲ ꓠꓲ ꓢ ꓗꓪ ꓔꓲ ꓦꓲ ꓮ ꓠꓯ ꓕꓱ ꓟ ꓖꓶ ꓥ ꓔꓯ ꓕꓱ ꓡꓱ ꓬꓰ꓿ ꓮ ꓕꓯ ꓬꓰ ꓢꓷꓸ ꓣꓳ ꓡꓯ꓿ ꓖꓪ ꓕꓲ ꓜꓴꓻ ꓟ ꓠꓲ ꓓ-ꓠꓲ-ꓡꓲ ꓔꓯ ꓗꓽ ꓟꓽ ꓫꓵ ꓫꓵ ꓔꓳꓹ ꓫꓬꓼ ꓐꓴ ꓐꓯ꓿ ꓮ ꓕꓽ ꓠꓯ ꓠꓯ ꓣꓳ ꓟꓽ ꓢꓷꓸ ꓠꓯ ꓮ ꓖ ꓟꓶ ꓛꓲ ꓟꓽ ꓖꓪ ꓕꓽ ꓡꓰ ꓙꓬ ꓗꓴ ꓠꓯ ꓓ-ꓠꓲ-ꓡꓲ ꓣꓳ ꓐꓯ ꓕꓽ ꓦꓬꓲ ꓐꓯ ꓕꓲ ꓮ ꓠꓯ ꓪꓴꓸ ꓐꓯ ꓕꓲ ꓟ ꓪꓴ-ꓢ ꓠꓲ ꓔꓲ ꓣꓳ ꓫꓬꓼ ꓐꓯ ꓠꓲꓹ ꓞꓲ ꓔꓯ ꓣꓳ ꓓꓳ ꓡ ꓬꓲ ꓔꓯ ꓔꓳꓼ ꓢꓴ ꓔꓶ ꓔꓯ ꓠꓲ ꓦ ꓙꓳ ꓣꓳ ꓢꓲ ꓳ ꓕꓶ ꓢꓲ ꓠꓲ ꓕꓲ ꓘꓳ ꓢꓲ ꓞꓲꓼ ꓐꓰ ꓟ ꓗꓪ ꓡꓳ ꓩ ꓙꓳ ꓟꓲ ꓛꓬ ꓟꓽ ꓞꓰꓻ ꓬꓰ ꓕꓽ ꓡꓰ ꓕꓲ ꓣꓳ ꓟꓽ ꓙꓳ ꓚꓲ ꓧꓽ ꓗꓷ ꓖꓳ ꓙꓳ ꓬꓲ ꓗꓳ ꓓꓱꓽ ꓟ ꓮ ꓠꓬꓲ ꓛꓲ ꓦꓲ ꓟꓶ ꓐꓷ꓿ ꓳ ꓡꓱ ꓖꓶ ꓪꓴ-ꓢ ꓠꓲ ꓬꓰ ꓕꓽ ꓠꓽ ꓟꓽ ꓘꓳꓼ ꓞꓳ ꓤ ꓔꓯ ꓟꓽ ꓘꓳꓼ꓿ ꓪꓴ-ꓢ ꓠꓲ ꓬꓲ ꓫꓵꓽ ꓮꓸ ꓫꓵ ꓑꓶꓸ ꓓꓴ ꓓ-ꓠꓲ-ꓡꓲ ꓥ ꓟꓲ ꓦ ꓡꓱ ꓐꓳˍ ꓡꓳ꓿ ꓙꓵꓻ ꓠꓲꓹ ꓟ ꓔꓯ ꓕꓶꓻ ꓕꓶꓻ ꓣꓴ ꓔ ꓢꓲ ꓠꓲ ꓬꓲ ꓙꓵꓻ ꓠꓲꓹ ꓟ ꓙꓳˍ ꓟ ꓡꓰ ꓐꓰ ꓬꓲ ꓢꓷꓸ ꓢꓷꓸ ꓠꓬ ꓦ ꓡꓱ ꓐꓳ ꓠꓲꓹ ꓗꓪ ꓚꓳ ꓬꓲ ꓢꓷꓸ ꓓꓱꓼ ꓠꓲꓹ ꓪꓴ ꓫꓵꓽ꓿ ꓠꓲꓹ ꓬꓰ ꓟ ꓬꓰ ꓦꓬꓼ ꓠꓬꓲ ꓗꓪ ꓖꓶ ꓣꓳ ꓚ ꓗꓹ ꓐꓯ ꓚ ꓗꓹ ꓓꓴ ꓙꓳˍ꓿ ꓬꓲ ꓢꓷꓸ ꓕꓱ ꓦꓬꓼ ꓠꓬꓲ ꓗꓪ ꓐꓯ ꓖꓶ ꓚ ꓓꓴ ꓙꓳˍ꓿ ꓟꓽ ꓕꓳ ꓪꓴꓸ ꓟ ꓐꓯ ꓐꓯ ꓟꓽ ꓕꓳ ꓪꓴꓸ ꓐꓯ ꓠꓴ ꓮꓽ ꓟꓯꓹ ꓫꓵꓽ ꓙꓳˍ꓿ ꓖꓳ ꓡꓱ ꓟꓲ ꓟꓽ ꓧꓹ ꓓꓴ ꓕꓲ ꓟ ꓟ ꓠꓬ ꓧꓹ ꓡ ꓠꓹ ꓟ ꓐꓱ ꓪꓴ-ꓢ ꓠꓲ ꓡꓶꓸ ꓑ ꓩꓴ ꓡ꓿ ꓕꓱ ꓟ ꓔꓯ ꓙꓬ ꓛꓳ ꓒꓯꓹ ꓐꓴˍ ꓪꓴ-ꓢ ꓕꓳ ꓶ ꓠꓬꓲ ꓔꓯ ꓟꓯꓻ ꓧꓪ ꓟꓳˍ ꓣꓳ ꓚꓲ ꓛꓬ ꓡꓰ ꓙ ꓟꓶ ꓦ ꓪꓯꓼ꓿ ꓮ ꓧꓪ ꓣꓳ ꓠꓬ ꓣꓳ ꓢꓯꓼ ꓡꓰ ꓟꓳ ꓖꓪ ꓬꓲ ꓝꓲꓸ ꓟ ꓟꓽ ꓛꓬ ꓢꓲ ꓪꓴꓸ ꓡꓰ ꓖꓶ ꓟꓲꓽ ꓕꓯꓽ ꓢꓲ ꓗꓪ ꓠꓽ ꓪꓴ-ꓢ ꓠꓲ ꓬꓰ ꓡ ꓥꓳ ꓐꓯ ꓓꓴ ꓟ ꓙꓵꓻ ꓠꓲꓹ ꓦ ꓡꓱ ꓐꓳ ꓠꓲꓹ ꓙꓳ ꓠꓽ ꓔ ꓣꓳ ꓕꓲ ꓛꓱꓽ ꓗꓪ ꓖꓶ ꓠꓲ ꓦ ꓡꓱ ꓐꓳ ꓐꓳ ꓩꓴ ꓗꓷ ꓟꓽ ꓓ꓿ ꓕꓲ ꓠꓬꓲ ꓡꓰ ꓕꓲ ꓠꓬꓲ ꓪꓴ-ꓢ ꓔꓯ ꓙꓽ ꓟꓶ ꓟꓽ ꓛꓵ ꓕꓲ ꓫꓵꓽ ꓠꓬꓲ ꓫꓵꓽ ꓐꓯ ꓗꓹ ꓜꓲꓽ ꓜꓲꓼ ꓡ ꓕꓲ ꓑꓹ ꓡꓰ ꓪꓴ-ꓢ ꓪꓴꓽ ꓐꓯ ꓢꓲ ꓟꓽ ꓠꓯꓹ ꓕꓲ ꓡꓰ ꓞꓳ ꓛꓲ ꓔꓯ ꓪꓴꓸ ꓟ ꓦ ꓡꓱ ꓐꓳ ꓫꓵꓽ ꓥ ꓐꓯ ꓫꓵꓽ ꓠꓯ ꓣꓳ ꓖꓶ ꓪꓴ-ꓢ ꓥ ꓚꓬ ꓐꓯ ꓕꓽ ꓪꓴꓸ ꓠꓴ ꓠꓯꓼ ꓠꓯꓼ ꓧꓪꓸ ꓛꓲ ꓡ ꓕꓽ ꓠꓴ ꓧꓪꓸ ꓧꓪ ꓕꓱ ꓡꓱ ꓔꓴ ꓐ ꓡ ꓠꓲꓹ ꓟꓲ ꓠꓽ ꓗꓶꓸ ꓗꓹ ꓛꓲ ꓫꓵꓽ ꓕꓲ ꓠꓬꓲ ꓐꓴ ꓟ ꓕꓱ ꓮꓽ ꓘꓶꓸ ꓟꓽ ꓞꓹ ꓮꓽ ꓘꓶꓸ ꓟꓽ ꓙꓬ ꓥ ꓔꓯ ꓫꓸ ꓟꓳ ꓠꓴ ꓕꓽ ꓮ ꓠꓬꓲ ꓧꓪꓸ ꓐꓯ ꓪꓽ ꓐꓯ ꓫꓵꓽ ꓪꓴ-ꓢ ꓠꓲ ꓥꓳ ꓡꓰ ꓣꓳ ꓠꓽ ꓠꓲ ꓦ ꓡꓱ ꓐꓳ ꓓꓴ ꓟ ꓔꓯ ꓮꓽ ꓘꓶꓸ ꓕꓲ ꓗꓪ ꓟꓽ ꓧꓪꓸ ꓛꓲ ꓫꓵꓽ ꓪꓴꓸ ꓡꓰ ꓗ ꓬꓰ ꓐꓷˍ꓿ ꓘꓶꓸ ꓕꓯ ꓗꓳꓸ ꓬꓰ ꓟ ꓗꓪ ꓣꓳ ꓵ ꓠꓬꓲ ꓕꓯ ꓠꓲ ꓣꓳ ꓢꓳ ꓟꓶ ꓓꓴ ꓐꓯ ꓢꓲ ꓕꓱ ꓡꓱ ꓐꓯˍ꓿ ꓬꓲ-ꓢꓲ-ꓕꓱ ꓕꓲ ꓟ ꓟ ꓶ ꓤ ꓟꓶ ꓤ ꓕꓲ ꓪꓽ ꓥꓪ ꓢꓴ ꓞꓳ ꓑ ꓤ ꓡꓰ ꓥꓳ ꓫꓬ ꓤ ꓟꓶ ꓤ ꓟꓸ ꓟꓲ ꓕꓲ ꓟ ꓤ ꓐꓯ ꓠꓲ ꓟꓳ꓿ ꓬꓲ ꓶ ꓬꓲ ꓪꓽ ꓦꓲ ꓠꓬꓲ ꓗꓪ ꓠꓯ ꓠꓲ ꓬꓲ-ꓢꓷ-ꓡꓰ ꓞꓳ ꓤ ꓔꓲ ꓥꓳ ꓢꓴ-ꓢ ꓡꓳ ꓒꓱ ꓗꓪ ꓔꓬ ꓢꓴ ꓥꓳ꓿ ꓮ ꓕꓯ ꓬꓲ ꓒ ꓠꓲ ꓟꓽ ꓠꓬꓹ ꓬꓲ ꓐꓷ꓿ ꓮ ꓡꓲ ꓖꓶ ꓬꓲ ꓪꓽ ꓒ ꓥ ꓟꓲ ꓢꓲ ꓬꓲ ꓪꓴꓽ ꓥ ꓟꓲ ꓢꓲ ꓮꓸ ꓗꓴ ꓮ ꓡꓲ ꓐꓯ꓿ ꓪꓴꓸ ꓟ ꓠꓲ ꓪꓴꓸ ꓡꓰ ꓦꓵꓻ ꓢꓲ ꓠꓲ ꓬꓲ ꓤ ꓟꓶ ꓕꓲ ꓡꓰ ꓪꓴꓽ ꓦꓵꓻ ꓪꓴꓽ ꓦꓴ ꓫꓵꓽ ꓥ ꓐꓷ꓿ ꓮ ꓕꓯ ꓗꓸ ꓠꓯꓸ ꓠꓽ ꓠꓲ ꓪ ꓔꓲ ꓟ ꓖꓶ ꓬꓲ ꓪꓽ ꓮ ꓟꓶ ꓠꓽ ꓠꓲ ꓪ ꓔꓲ ꓟ ꓟ ꓕꓲ ꓣꓳ ꓟ ꓟꓲ ꓓꓳꓽ ꓟ ꓙꓬ ꓐꓬ ꓕꓽ ꓠꓲ ꓬꓲ ꓫꓵꓼ ꓕꓲ ꓣꓳ ꓧꓪ ꓓꓴ ꓥ ꓐꓯ ꓕꓽ ꓬꓲ ꓪꓽ ꓡꓲꓽ ꓗꓪ ꓠꓽ ꓠꓲ ꓕꓲ ꓗꓴꓷꓼ ꓡꓱꓸꓼ ꓗꓪ ꓟ ꓤ ꓟꓶ ꓤ ꓪꓴꓽ ꓕꓱ ꓔꓯ ꓪꓴꓸ ꓡꓰ ꓪ ꓔꓲ ꓟ ꓠꓲ ꓠꓬꓲ ꓠꓹ ꓐꓯ ꓢꓲ ꓪꓴꓸ ꓡꓰ ꓪ ꓔꓲ ꓡꓳ ꓒꓱ ꓟ ꓗꓪ ꓪꓴꓸ ꓡꓰ ꓙꓬ ꓙꓳ꓿ ꓗꓸ ꓠꓯꓸ ꓠꓬ ꓬꓲ-ꓢꓲ-ꓕꓱ ꓔꓯ ꓢꓲ ꓪꓽ ꓬꓲ ꓐꓴ꓿ ꓢꓲ ꓪꓽ ꓬꓲ ꓕꓽ ꓠꓽ ꓠꓲ ꓬꓰ ꓪꓴꓽ ꓥ ꓟꓲ ꓢꓲ ꓬꓰ ꓪꓴꓽ ꓒ ꓥ ꓢꓲ ꓟ-ꓓꓴ-ꓘꓶꓻ ꓠꓲ ꓐꓯ ꓠꓽ ꓠꓲ ꓕꓲ ꓟ ꓖꓶ ꓪꓴ-ꓢ ꓠꓲꓹ ꓡꓶꓽ ꓥꓳ꓿ ꓪꓴꓸ ꓡꓰ ꓖꓶ ꓠꓴ ꓪꓴ-ꓢ ꓠꓲ ꓕꓽ ꓟꓲ ꓞꓲ ꓠꓴ ꓔꓯ ꓥ ꓞꓲ ꓣꓳ ꓦꓬꓼ ꓠꓬꓲ ꓗꓪ ꓚꓳ ꓡꓰ ꓟꓸ ꓓꓴ ꓟ ꓕꓲ ꓟ ꓠꓽ ꓘꓶꓸ ꓒꓵꓽ ꓫꓵꓽ ꓥ꓿ ꓠꓴ ꓔꓯ ꓬꓲ ꓖꓳ ꓟ ꓟꓸ ꓦ ꓟꓽ ꓐꓯ ꓢꓲ ꓠꓲ ꓟꓸ ꓦ ꓐꓷ꓿ ꓗꓸ ꓠꓯꓸ ꓠꓬ ꓚꓽ ꓚꓽ ꓔꓲ ꓫꓵꓽ ꓪꓴꓻ ꓙꓳ ꓡ ꓕꓯ ꓠꓽ ꓠꓲ ꓬꓲ-ꓢꓲ-ꓕꓱ ꓕꓲ ꓟ ꓟ ꓖꓶ ꓠꓲ ꓥꓪ ꓫꓵꓽ ꓐꓱ ꓥꓪ ꓪꓴ-ꓢ ꓐꓱ ꓫꓵꓽ ꓖꓶ ꓫꓬꓹ ꓥꓳ ꓐꓯ ꓢꓲ ꓠꓲ ꓪ ꓔꓲ ꓟꓵꓽ ꓕꓲ ꓗꓪ ꓖꓰ ꓢꓲ ꓶꓼ ꓓꓲꓽ ꓙ ꓣꓳ꓿ ꓥꓪ ꓡꓰ ꓠꓬꓲ ꓣꓳ ꓕꓲ ꓟ ꓡꓳꓸ ꓠꓬꓲ ꓕꓯ ꓬꓲ-ꓢꓲ-ꓕꓱ ꓥ ꓟꓲ ꓙꓵꓻ ꓠꓲꓹ ꓟ ꓔꓳ ꓥ ꓠꓽ ꓦ ꓡꓱ ꓢꓴ ꓥ ꓟꓽ ꓐꓯ꓿ ꓪꓴ-ꓢ ꓔꓯ ꓥ ꓟꓲ ꓙꓵꓻ ꓝꓮꓲ ꓬꓲ ꓚꓱꓹ ꓟ ꓔꓯ ꓟꓲ ꓟꓽ ꓡꓳ ꓩꓴ꓿ ꓝꓮꓲ ꓣꓳ ꓔꓯ ꓛꓱꓼ ꓡ ꓓꓴ ꓟ ꓦ ꓙꓳ ꓠꓽ ꓪꓴ-ꓢ ꓡꓯꓼ ꓚꓳ ꓒꓴꓽ ꓗꓪ ꓥꓳ꓿ ꓬꓲ ꓟꓶꓽ ꓗꓪ ꓠꓽ ꓮ ꓡꓲ ꓖꓶ ꓜꓳꓽˍ ꓟ ꓒꓬꓱꓼ ꓡ ꓥꓳ ꓐꓯ ꓢꓲ ꓠꓲ ꓬꓲ ꓖꓳ ꓡꓱ ꓦ ꓡꓱ ꓐꓳˍ ꓟ ꓑꓶꓸ ꓓꓴ ꓬꓲ-ꓢꓲ-ꓕꓱ ꓪ ꓔꓲ ꓟ ꓕꓲ ꓟ ꓟ ꓠꓽ ꓠꓲ ꓬꓲ-ꓢꓷ-ꓡꓰ ꓮꓽ ꓙꓵ ꓔꓯ ꓚꓬꓴ ꓗꓷꓳ ꓐꓯ ꓓꓴ ꓟ ꓚ ꓟꓲꓽ ꓕꓳ ꓶ ꓗꓪ ꓠꓲ ꓕꓱ ꓡꓱ ꓢꓪꓽ ꓪꓴ ꓫꓵꓽ ꓥꓳ꓿ ꓬꓲ ꓟꓽ ꓠꓬꓹ ꓚꓰꓼ ꓥꓳ ꓐꓯ ꓠꓲ ꓮꓽ ꓙꓵ ꓟꓶꓽ ꓬꓰ ꓖꓴ ꓦ ꓟꓶ ꓠ ꓠꓲ ꓒꓬꓽ ꓢꓰꓼ ꓩꓴ ꓖꓴ ꓟꓽ ꓧ ꓒ ꓟ ꓠꓲ ꓪꓴꓸ ꓐꓯ ꓬꓲ-ꓢꓲ-ꓕꓱ ꓟ ꓠꓱꓸ ꓐꓯꓼ ꓞꓳ ꓔꓯ ꓟꓽ ꓫꓱꓸ ꓓꓴ ꓟ ꓫꓵꓽ ꓥ꓿ ꓪ ꓔꓲ ꓟꓯꓼ ꓕꓯ ꓗꓪ ꓗꓷ ꓮ ꓠꓬ ꓦ ꓣꓳ ꓮ ꓠꓬ ꓔꓳ ꓣꓳ ꓙꓽ ꓬꓰ ꓕꓽ ꓢꓲ ꓬꓲ ꓔꓯ ꓢꓲ ꓜꓯꓼ ꓬꓰ ꓡꓰ ꓣꓳ ꓟꓽ ꓢꓷ꓿ ꓪ ꓔꓲ ꓟ ꓬꓰ ꓠꓹ ꓟ ꓐꓱ ꓪꓴꓸ ꓡꓰ ꓟꓲ ꓪꓴ-ꓢ ꓠꓲ ꓪꓴ-ꓢ ꓕꓳ ꓗꓪ ꓐꓯ ꓡꓯ꓿ ꓪꓴ-ꓢ ꓒꓬꓱꓽ ꓟ ꓬꓲ ꓔꓯ ꓔꓲ ꓤ ꓐ ꓖꓴ ꓢꓲ ꓠꓲ ꓪ ꓔꓲ ꓒ ꓥ ꓟꓲ ꓕꓲ ꓕꓲ ꓣꓳ ꓟ ꓠꓽ ꓠꓲ ꓠꓱꓸ ꓐꓯꓼ ꓢꓴ ꓮ ꓡꓲ ꓟꓽ ꓔ ꓐꓯ ꓓꓴ ꓟ ꓮꓸ ꓫꓵ ꓑꓶꓸ ꓓꓴ ꓬꓰ-ꓢꓲ ꓐꓯ ꓕꓯ ꓠꓬ ꓬꓰ-ꓢꓲ꓾ ꓠꓳ ꓐꓯ ꓠꓬ ꓠꓳ꓿ ꓮ ꓕꓯ ꓬꓰ ꓓꓴ ꓟ ꓗꓪ ꓗꓹ ꓗꓹ ꓬꓰ꓿ ꓮ ꓗꓪ ꓡꓳꓸ ꓢꓴ ꓕꓲ ꓠꓲ ꓖꓶ ꓠꓬꓲ ꓠꓹ ꓔ ꓥꓪ꓿ ꓠꓱꓸ ꓐꓰ ꓢꓴ ꓠꓽ ꓮꓸ ꓫꓵ ꓕꓲ ꓟ ꓙꓳˍ ꓖꓶ ꓡꓰ ꓦꓴ ꓤ ꓫꓵ ꓐꓯ ꓞꓲ ꓮꓸ ꓫꓵ ꓮꓸ ꓫꓵ ꓖꓶ ꓕꓱ ꓟ ꓖꓶ ꓠꓱꓽˍ ꓖꓳ ꓟ ꓖꓶ ꓠꓱꓽˍ ꓐꓯˍ꓿ ꓬꓲ ꓢꓲ ꓕꓱ ꓕꓲ ꓟ ꓟ ꓠꓽ ꓠꓲ ꓟꓽ ꓓ ꓟꓽ ꓢ ꓟ ꓟꓽ ꓥ ꓕꓽ ꓥ ꓟꓽ ꓠꓱ ꓐꓱ ꓫꓵ꓿ ꓢꓴ ꓡꓰ ꓐꓰ ꓫꓴ ꓠꓽ ꓬꓲ ꓞꓲ ꓫꓵ ꓖꓶ ꓟꓽ ꓬꓰ꓿ ꓬꓲ ꓔꓯ ꓡꓳꓸ ꓢꓴ ꓟ ꓡꓰ ꓗꓹ ꓛꓲ ꓫꓵˍ ꓐꓱ ꓪꓴ-ꓢ ꓕꓳ ꓪ ꓵ ꓟ ꓕꓱ ꓕꓲ ꓣꓳ ꓟ ꓠꓽ ꓠꓲ ꓢꓴ ꓡꓰ ꓟꓽ ꓔ ꓐꓯ ꓓꓴ ꓟ ꓠꓽ ꓮ ꓟꓯꓹ ꓖ ꓐꓯ ꓦ ꓟꓽ ꓔ ꓓꓴ ꓟ ꓬꓲ ꓚ ꓟ ꓮꓸ ꓫꓵ ꓥ꓿ ꓪꓴ-ꓢ ꓔꓯ ꓢꓷꓸ ꓔꓳ ꓫꓵ꓾ ꓪꓴ-ꓢ ꓕꓵꓼ ꓪ ꓔꓯ ꓢꓷꓸ ꓔꓳ ꓫꓵ꓾ ꓪꓴ-ꓢ ꓚꓴꓽ ꓬꓰ ꓔꓯ ꓢꓷꓸ ꓔꓳ ꓫꓵ꓾ ꓪꓴ-ꓢ ꓔꓯ ꓟꓳꓸ ꓦ ꓡꓱ ꓐꓳ ꓫꓵ ꓕꓲ ꓣꓳ ꓥ ꓟꓽ ꓑꓶꓸ ꓓꓴ꓿ ꓗꓸ ꓠꓯꓸ ꓠꓬ ꓮꓽ ꓔꓳ ꓫꓵꓽ ꓞꓳ ꓤ ꓡꓰ ꓟꓽ ꓥ꓿ ꓪ ꓔꓲ ꓟ ꓒ ꓕꓬ ꓠ ꓐꓽ ꓠꓬꓲꓽ ꓐꓯˍ ꓥꓳ ꓡꓯ꓾ ꓪ ꓔꓲ ꓟ ꓕꓽ ꓟꓽ ꓞꓲ ꓚꓲ ꓛꓬ ꓫꓵꓽ ꓐꓱ ꓶ ꓗꓴꓷꓼ ꓐꓱ ꓶ ꓮꓽ ꓙꓵ ꓗꓪ ꓙꓲ ꓖꓴ ꓙꓳ ꓫꓵꓽ ꓟꓬꓱꓽ ꓕꓱ ꓡꓱ ꓒꓬꓱꓼ ꓡ ꓐꓷ꓿ ꓦ ꓡꓱ ꓐꓳˍ ꓟ ꓦ ꓡꓱ ꓐꓳ ꓠꓲꓹ ꓕꓱ ꓟ ꓮꓽ ꓘꓶꓸ ꓒꓵꓽˍ ꓡꓳ ꓐꓯ ꓠꓴ ꓟ ꓣꓳ ꓡꓳꓸ ꓟꓴ ꓓꓻˍ ꓡꓳ꓿ ꓛꓳ ꓒꓯꓹ ꓐꓴ ꓦ ꓡꓱ ꓐꓳ ꓠꓲꓹ ꓐꓰ ꓕꓲ ꓪꓺꓼ ꓟ ꓠꓽ ꓠꓲ ꓪꓴ-ꓢ ꓔꓯ ꓙꓵꓻ ꓓꓴ ꓟ ꓗꓽ ꓘꓶꓸ ꓣꓱꓽ ꓬꓯꓼ꓿ ꓪꓴ-ꓢ ꓔꓯ ꓟꓽ ꓙꓵꓻ ꓪꓴ-ꓢ ꓔꓯ ꓟꓽ ꓦ ꓡꓱ ꓥꓳ ꓐꓯ ꓠꓲ ꓦ ꓡꓱ ꓐꓳ ꓠꓲꓹ ꓟ ꓓꓳ ꓡ ꓟꓽ ꓠ꓿ ꓮ ꓡꓲ ꓥ ꓟꓲ ꓪꓴ-ꓢ ꓔꓯ ꓦ ꓡꓱ ꓓꓴ ꓟ ꓬꓲ ꓪꓴꓸ ꓕꓲ ꓔꓳꓼ ꓥꓳ꓿ ꓪꓽ ꓘꓴ ꓓꓴ ꓟ ꓗꓷ ꓮꓽ ꓘꓶꓸ ꓒꓵꓽˍ ꓡꓳ꓿ ꓛꓳ ꓒꓯꓹ ꓐꓴ ꓪꓴꓸ ꓡꓰ ꓗꓷ ꓪꓽ ꓘꓴ ꓓꓴ ꓟ ꓠꓻ ꓡꓰ ꓬꓲ ꓙꓵꓻ ꓟꓽ ꓘꓴˍ ꓐꓱ ꓫꓵꓽ ꓠꓲ ꓬꓰ ꓟ ꓬꓰ ꓦꓬꓼ ꓠꓬꓲ ꓗꓪ ꓠꓽ ꓢ ꓘꓪ ꓕꓽ ꓛꓴꓽ ꓙꓳ ꓢꓴ ꓠꓬꓲ ꓪꓴꓸ ꓫꓬ ꓠꓲ ꓙꓳ ꓙꓱ-ꓣꓴ-ꓢ-ꓡꓱ ꓡꓳ ꓒꓱ ꓙꓬ ꓬꓲ ꓓꓴ ꓟ ꓔꓯ ꓮ ꓡꓲ ꓛꓲ ꓣꓳ ꓔ ꓐꓷˍ ꓐꓯ ꓢꓲ ꓟꓽ ꓪꓴꓸ ꓛꓳ ꓬꓰ ꓠꓯ ꓬꓲ ꓖꓰ ꓕꓽ ꓠꓽ ꓕꓲ ꓠꓽ ꓟꓽ ꓘꓴ ꓪꓽ ꓪꓽ ꓖꓶ ꓟꓽ ꓘꓴ꓿ ꓕꓱ ꓡꓱ ꓕꓲ ꓙꓱ ꓦ ꓐ ꓛꓲ ꓤ ꓓꓳ ꓟ ꓗꓪ ꓕꓱ ꓡꓱ ꓛꓳ ꓬꓰ ꓕꓽ ꓳ ꓕꓱ ꓡꓱ ꓬꓰ ꓐꓯ ꓡꓯ꓿ ꓳ ꓪꓴ-ꓢ ꓕꓱ ꓐꓯ ꓢꓲ ꓠꓲ ꓢꓯꓸ ꓔꓯ ꓢꓲ ꓟ ꓢ ꓟ ꓛꓲ ꓮꓽ ꓘꓴ ꓐꓯ ꓠꓽ ꓠꓲ ꓠꓴ ꓪꓽ ꓖꓶ ꓛꓳ ꓠꓬꓲ ꓟꓽ ꓠꓲ ꓬꓰ ꓟ ꓬꓰ ꓕꓳ ꓶ ꓗꓪ ꓪꓴꓸ ꓡꓰ ꓥ ꓟꓲ ꓬꓲ ꓚꓲ ꓛꓬ ꓐꓱ ꓶ ꓟꓽ ꓘꓴ ꓞꓳ ꓫꓵꓽ ꓐꓱ ꓶ ꓠꓬꓲ ꓪꓴ-ꓢ ꓠꓲꓹ ꓟ ꓔꓯ ꓧꓳꓽˍ ꓟ ꓢ ꓪꓴ-ꓢ ꓟꓲ ꓓꓳꓽ ꓓꓳ ꓡ ꓠꓹ ꓟ ꓐꓱ ꓶ ꓪꓴ-ꓢ ꓕꓳ ꓟ ꓠꓴ ꓑ ꓫꓬꓼ ꓡꓯ꓿ ꓠꓴ ꓑ ꓫꓬꓼ ꓐꓱ ꓶ ꓟ ꓕꓳ ꓟ ꓥ ꓖꓶ ꓕꓱ ꓡꓱ ꓢꓯꓼ ꓕꓵꓼ ꓠꓲ ꓠꓴ ꓕꓱ ꓡꓱ ꓧꓳꓽ ꓛꓲ ꓡꓳ ꓫꓬꓼ ꓠꓲ ꓥ ꓕꓱ ꓡꓱ ꓬꓰ ꓥꓳ ꓐꓯ꓿ ꓪꓴ-ꓢ ꓔꓯ ꓟꓳꓸ ꓬꓲ ꓖꓶ ꓐꓯ ꓞꓷꓹ ꓪꓴ-ꓢ ꓔꓯ ꓟꓳꓸ ꓦ ꓡꓱ ꓐꓳ ꓦ ꓡꓱ ꓐꓳ ꓠꓲꓹ ꓟ ꓟꓽ ꓐꓬ ꓡꓰ꓿ ꓪꓴꓸ ꓕꓲ ꓑꓹ ꓬꓰ ꓠꓬꓲ ꓕꓽ ꓮ ꓡꓲ ꓪꓴ ꓫꓵꓽ ꓟꓲꓽ ꓥ ꓟ ꓬꓲ ꓟꓽ ꓢꓷꓸ ꓠꓲ ꓗꓸ ꓠꓯꓸ ꓚ ꓟꓲꓽ ꓗꓪ ꓢꓴ ꓡꓳꓸ ꓠꓬꓲ ꓕꓽ ꓠꓽ ꓠꓲ ꓬꓰ ꓟ ꓠꓲ ꓠꓲ ꓬꓰ ꓟ ꓬꓯꓼ ꓠꓲ ꓖꓳ ꓡꓱ ꓟꓽ ꓢꓯꓼ ꓕꓵꓼ ꓦ ꓚꓰꓼ ꓐꓯ ꓠꓽ ꓪꓴꓸ ꓕꓱ ꓠꓽ ꓟꓽ ꓛꓱꓼ ꓡ ꓡꓯ꓿ ꓠꓲ ꓠꓬ ꓟ ꓬꓰ ꓖꓶ ꓟꓽ ꓠꓸ ꓪꓴꓽ ꓫꓵꓽ ꓕꓲ ꓣꓳˍ ꓟ ꓠꓽ ꓦꓬꓼ ꓠꓬꓲ ꓟ ꓔꓯ ꓶꓻ ꓤ ꓪꓴꓽ ꓠꓲ ꓗꓪ ꓪꓴꓸ ꓡꓰ ꓡ ꓙꓳ ꓟꓽ ꓦ ꓡꓱ ꓢꓴ ꓕꓱ ꓠꓱꓸ ꓐꓯꓼ ꓞꓳ ꓫꓴꓽ ꓕꓱ ꓮ ꓕꓯ ꓬꓲ ꓠꓲ ꓕꓲ ꓕꓳꓼ ꓐꓯ ꓢꓲ ꓠꓴ ꓪꓽ ꓡ ꓐꓯ ꓠꓴ ꓪꓽ ꓔꓯ ꓥ ꓠꓲ ꓕꓲ ꓕꓳꓼ ꓓꓶꓽ ꓓꓴ ꓥ ꓐꓯ ꓦꓴ ꓫꓵꓽ꓿ ꓮ ꓕꓯ ꓬꓲ ꓪꓽ ꓜꓴ ꓗꓹ ꓠꓯ ꓕꓳ ꓟ ꓟꓽ ꓠꓸ ꓪꓴꓽ ꓫꓵꓽ ꓕꓲ ꓟ ꓐꓯ ꓢꓲ ꓠꓽ ꓦꓬꓼ ꓠꓬꓲ ꓕꓲ ꓠꓬꓲ ꓟ ꓠꓬ ꓟꓲꓽ ꓟꓽ ꓬꓰ ꓪꓴ-ꓢ ꓔꓯ ꓡꓰ ꓬꓲ ꓙꓵꓹ ꓖꓶ ꓢꓲ ꓠꓬꓲ ꓬꓲ ꓠꓲ ꓪꓴꓸ ꓡꓰ ꓮ ꓡꓲ ꓥ ꓧꓳꓽ ꓢꓴ ꓬꓰ ꓠꓬꓲ ꓪꓴꓸ ꓫꓬꓼ ꓠꓯ ꓬꓲ ꓙꓵꓻ ꓠꓲꓹ ꓟ ꓮ ꓡꓲ ꓗꓪ ꓛꓲ ꓪꓴꓻ ꓐꓯ ꓕꓯ ꓠꓴ ꓖꓳ ꓪꓴꓻ ꓕꓲ ꓡꓳ ꓒꓱ ꓟ ꓝꓮꓲ ꓠꓱꓸ ꓐꓯꓼ ꓬꓲ ꓐꓽ ꓚꓳ ꓔ ꓡ ꓪꓴꓽ ꓢꓴ ꓕꓲ ꓜꓳꓽ ꓟ ꓖꓶ ꓡ ꓟꓽ ꓑꓶꓸ ꓠ ꓛꓲ ꓠꓽ ꓔꓱꓹˍ ꓟ ꓐꓰ ꓔꓱꓹ ꓜꓳꓽˍ ꓟ ꓙ ꓗꓴ ꓔꓯ ꓫꓱꓽ ꓢꓴ ꓥꓳ ꓐꓯ ꓕꓯ ꓠꓽ ꓪꓴ-ꓢ ꓠꓲ ꓖꓶ ꓙꓵꓽ ꓪ ꓖꓶˍ ꓐꓷ꓿ ꓕꓲ ꓗꓪ ꓕꓱ ꓡꓱ ꓞꓳ ꓔ ꓓꓴ ꓟ ꓙꓵꓽ ꓪ ꓓꓰꓽ ꓟꓽ ꓥ ꓐꓯ ꓫꓵꓽ꓿ ꓢꓴ ꓠꓲ ꓠꓬꓲ ꓠꓹ ꓕꓯ ꓕꓱ ꓟ ꓡꓯꓼ ꓔꓱꓹ ꓜꓳꓽˍ ꓟ ꓙ ꓗꓴ ꓗꓪ ꓫꓱꓽ ꓢꓴ ꓥ ꓐꓷ ꓐꓯ ꓕꓯ ꓕꓲ ꓘꓶꓽ ꓐꓯ ꓕꓯ ꓥꓳ ꓐꓯ ꓡꓳ ꓫꓵꓽ ꓚꓳ ꓡꓳ ꓡꓳ ꓢꓴ ꓣꓳ ꓥ ꓟꓲ ꓟꓲ ꓠꓯ ꓗꓪ ꓞꓼ ꓐꓳ ꓟꓲ ꓠꓯ ꓗꓪ ꓟꓽ ꓥ ꓒꓵꓽˍ ꓟ ꓮꓸ ꓔꓳꓸ ꓠꓬꓲ ꓟꓳꓻ ꓓꓴ ꓪꓴꓸ ꓡꓰ ꓥ ꓟꓲ ꓣꓳ ꓮꓸ ꓔꓳꓸ ꓟꓽ ꓥ꓿ ꓞꓼ ꓐꓳ ꓐꓯ ꓖꓶ ꓣꓳ ꓚꓲ ꓛꓬ ꓞꓼ ꓐꓳ ꓟꓽ ꓥ꓿ ꓪꓴ-ꓢ ꓡꓰ ꓖꓶ ꓡ ꓟ ꓦ ꓡꓱ ꓐꓳ ꓠꓲꓹ ꓙꓳˍ ꓥꓳ ꓐꓯ ꓠꓽ ꓠꓲ ꓕꓲ ꓟ ꓒꓬꓱꓼ ꓡ ꓓꓻ ꓡꓳ꓿ ꓣꓳ ꓐꓱ ꓶ ꓥ ꓟꓲ ꓣꓳ ꓚꓳ ꓡꓳ ꓡꓳ ꓢꓴ ꓐꓱ ꓶ ꓥ ꓟꓲ ꓝꓮꓲ ꓣꓳ ꓗꓴꓷꓼ ꓐꓱ ꓶ ꓥ ꓟꓲ ꓒꓬꓱꓼ ꓡ ꓓꓻ ꓡꓳ꓿ ꓝꓲ ꓓꓴ ꓒꓳ-ꓡꓳ ꓠꓲ ꓕꓲ ꓘꓶꓽ ꓐꓯˍ ꓒꓲ-ꓡꓲ-ꓒꓲ ꯊꓳ ꓶ 2 ꓕꓱ 14 ꓝꓲꓸ 15 ꓝꓲꓸ꓿ ꓠꓴ ꓪꓽ ꓠꓬ ꓛꓬꓻ ꓖꓴˍ ꓐꓰ ꓠꓲꓹ ꓟ ꓠꓬꓲꓽ ꓔꓱꓹ ꓣꓱꓽˍ ꓟ ꓟꓽ ꓙꓳ ꓙꓳ꓿ ꓖꓳꓼˍ ꓟ ꓐꓰ ꓡꓯꓼ ꓧꓹ ꓟ ꓕꓲ ꓜꓶꓻ ꓢꓴ ꓗꓳ ꓡꓳ ꓗꓪ ꓓꓲ ꓖꓴ ꓟꓽ ꓙꓳˍ ꓟ ꓢꓲꓽ ꓫꓬ ꓟ ꓪꓴ-ꓢ ꓤ ꓠꓱ ꓐꓴ ꓒꓬꓱꓼ ꓡ ꓠꓹ ꓟ ꓮꓸ ꓫꓵ ꓗꓪˍ ꓟꓲ ꓱꓽ ꓠꓱˍ ꓟ ꓐꓰ ꓐꓯ ꓔꓳꓹ ꓡꓯꓽ ꓘꓳ ꓟ ꓟꓽ ꓙꓳ ꓙꓳ ꓬꓰ꓿ ꓠꓴ ꓪꓽ ꓠꓬ ꓟꓲ ꓠꓯ ꓗꓪ ꓗꓴ ꓜꓽ ꓡꓰ ꓐꓰ ꓣꓳ ꓔꓬ ꓟ ꓠꓬꓲ ꓟꓳꓻ ꓓꓴ ꓥ ꓠꓬꓲ ꓢꓯꓼ ꓟꓬ ꓐꓬ ꓘꓶꓽ ꓔꓯ ꓕꓶꓻ ꓕꓶˍ ꓐꓰ ꓣꓳ ꓔ꓿ ꓕꓶꓻ ꓕꓶˍ ꓐꓰ ꓣꓳ ꓔ꓿ ꓮꓸ ꓫꓵ ꓔꓯ ꓣꓳ ꓔ ꓐꓯ ꓢꓯꓼ ꓟꓬ ꓐꓬ ꓘꓶꓽ꓿ ꓢꓯꓼ ꓟꓬ ꓐꓬ ꓘꓶꓽ ꓟ ꓕꓶꓻ ꓕꓶˍ ꓣꓳ ꓔ ꓕꓽ ꓣꓳ ꓠꓽ ꓮꓸ ꓫꓵ ꓥ ꓐꓯ ꓠꓬꓲ ꓟꓳꓻ ꓓꓴ꓿ ꓪꓴ-ꓢ ꓗꓪ ꓐꓰ ꓡꓻ ꓟ ꓠꓬꓲ ꓟꓳꓻ ꓓꓴ꓿ ꓕꓶꓻ ꓕꓶˍ ꓐꓰ ꓣꓳ ꓐꓯ ꓕꓽ ꓦ ꓡꓱ ꓐꓳ ꓠꓲ ꓣꓳ ꓫꓵꓽ ꓣꓳ ꓠꓬ ꓙꓵꓻ ꓠꓲꓹ ꓙꓳˍ ꓟ ꓑꓶꓸ ꓓꓴ ꓠꓲ ꓣꓳ ꓫꓵꓽ ꓥ ꓪ ꓛꓳ ꓒꓯꓹ ꓐꓴ꓿ ꓕꓶꓻ ꓕꓶˍ ꓐꓰ ꓬꓰ ꓢꓲ ꓠꓬꓲ ꓬꓲ ꓟꓶꓽ ꓗꓪ ꓛꓲ ꓕꓽ ꓠꓽ ꓣꓳ ꓥꓳ ꓡꓳꓸ ꓓꓴ ꓮꓽ ꓟꓯꓹ ꓫꓵꓽ ꓙꓳˍ꓿ ꓟꓳꓸ ꓖꓶ ꓓꓴ ꓕꓳ ꓶ ꓗꓪ ꓖꓶ ꓬꓲ ꓪꓴꓸ ꓕꓲ ꓠꓬꓲꓽ ꓕꓱ ꓐꓰ ꓢ ꓕꓱ ꓟ ꓠꓬꓲꓽ ꓬꓲ ꓘꓴꓽ ꓗꓪ ꓘꓴ ꓜꓲ ꓞꓳ ꓫꓵꓽ ꓟ ꓟ ꓟꓸ ꓟꓲ ꓙꓳˍ꓿ ꓬꓲ-ꓩꓴ-ꓢꓳ꓾ ꓢꓲ-ꓟꓲ-ꓠ꓾ ꓒꓱ-ꓖ-ꓟꓴ꓾ ꓕꓱ-ꓬ-ꓕꓷ-ꓡ꓾ ꓢ-ꓓꓲ꓾ ꓒꓲ-ꓡꓲ-ꓓꓯ-ꓩꓲ-ꓬ ꓡꓲ ꓢꓴ ꓥꓪ ꓟ ꓡꓰ ꓐꓯ ꓦ ꓥ ꓢꓲ ꓡ-ꓳ-ꓓꓲ-ꓫꓲ-ꓬ ꓫꓵꓽ ꓡꓳ ꓒꓱ ꓙꓳˍ꓿ ꓮ ꓕꓽ ꓪ ꓟ ꓔꓯ ꓪꓴ-ꓢ ꓠꓲ ꓟꓸ ꓐꓯ ꓘꓶꓽ ꓟ ꓟꓸ ꓔ ꓕꓽ ꓠꓽ ꓦ ꓡꓱ ꓐꓳ ꓐꓳ ꓬꓲ ꓟꓶꓽ ꓗꓪ ꓛꓲ ꓢꓯꓼ ꓕꓵꓼ ꓢꓴ ꓠꓽ ꓕꓳ ꓟ ꓠꓬ ꓟꓳꓸ ꓖꓶ ꓓꓴ ꓕꓳ ꓶ ꓠꓬꓲꓽ ꓕꓱ ꓢ ꓕꓱ ꓬꓲ ꓘꓴꓽ ꓙꓳˍ ꓟ ꓥꓳ ꓥ꓿ ꓬꓲ-ꓩꓴ-ꓢꓳ ꓢꓴ ꓔꓯ ꓕꓱ ꓡꓱ ꓐꓯ ꓠꓴ ꓪꓽ ꓦ ꓡꓱ ꓐꓳ ꓐꓳ ꓬꓰ ꓥꓳ ꓐꓯ ꓠꓬꓲ ꓡꓳꓹ ꓬꓰ ꓟ ꓗꓪ ꓠꓽ ꓠꓲ ꓕꓲ ꓞꓲꓼ ꓕꓲ ꓑ ꓟ ꓢꓯꓼ ꓟꓬ ꓢꓲ ꓜꓲ ꓗꓪ ꓠꓴ ꓪꓽ ꓜꓽ ꓪ ꓥꓳ ꓙꓳ꓿ ꓢꓲ-ꓟꓲ-ꓠ ꓢꓴ ꓔꓯ ꓠꓽ ꓡꓰ ꓐꓯ ꓠꓬꓲꓽ ꓧꓪꓸ ꓕꓲ ꓧꓪꓸ ꓫꓵꓻ ꓓꓴ ꓟ ꓠꓴ ꓪꓽ ꓔꓯ ꓟꓽ ꓘꓶꓻ ꓡꓶꓽ ꓡ ꓡꓳ ꓫꓵ ꓗꓳꓸ ꓬꓰ ꓥꓳ ꓙꓳ꓿ ꓒꓱ-ꓖ-ꓟꓴ ꓢꓴ ꓔꓯ ꓠꓽ ꓠꓬ ꓡꓰ ꓐꓯ ꓠꓴ ꓪꓽ ꓔꓯ ꓟꓲ ꓬꓲ ꓫꓵꓼ ꓕꓲ ꓟ ꓖꓴˍ ꓥꓳ꓿ ꓡꓳ ꓓꓰ ꓒꓴ ꓒꓴ ꓫꓵꓽ ꓕꓲ ꓟ ꓔꓯ ꓟꓲ ꓬꓲ ꓫꓵꓼ ꓕꓲ ꓟ ꓖꓴˍ ꓥꓳ꓿ ꓮ ꓢꓲ ꓠꓴ ꓟꓽ ꓥ ꓠꓬꓲ ꓠꓱꓸ ꓐꓯ ꓟ ꓡꓰ ꓟꓽ ꓢꓷꓸ ꓫꓵꓽ ꓕꓲ ꓟꓲ ꓮꓽ ꓘꓶꓸ ꓒꓵꓽ ꓫꓵꓽ ꓕꓲ ꓟꓲ ꓖꓶˍ ꓥꓳ ꓙꓳ꓿ ꓟꓲ ꓖꓳ ꓟ ꓠꓽ ꓠꓲ ꓪꓴ-ꓢ ꓕꓳ ꓶ ꓢꓯꓼ ꓟꓬ ꓕꓳ ꓶ ꓗꓪ ꓐꓳ ꓔ ꓟ ꓕꓲ ꓟꓲ ꓟ ꓥ ꓙꓳ꓿ ꓕꓱ-ꓬ-ꓕꓷ-ꓡ ꓢꓴ ꓔꓯ ꓠꓽ ꓡꓰ ꓐꓯ ꓠꓴ ꓪꓽ ꓡꓳꓹ ꓬꓰ ꓗꓪ ꓛꓲ ꓦ ꓡꓱ ꓐꓳ ꓢꓲ ꓦ ꓡꓱ ꓐꓳ ꓠꓲꓹ ꓕꓱ ꓟ ꓟꓽ ꓐꓬ ꓡꓰ ꓥꓳ ꓐꓯ ꓠꓽ ꓮꓸ ꓫꓵ ꓖꓶˍ ꓙꓳ ꓐꓯ ꓗꓴꓷꓼ ꓫꓵꓽ ꓮꓽ ꓟꓬꓹ ꓟ ꓪꓴꓸ ꓓꓵ ꓗꓪ ꓙꓵꓽ ꓠꓹ ꓟ ꓠꓴ ꓪꓽ ꓔꓯ ꓙꓵꓽ ꓪ ꓖꓶˍ ꓥꓳ ꓙꓳ꓿ ꓟꓽ ꓞꓲ ꓠꓯꓼ ꓗꓳ ꓟ ꓜꓰꓽ ꓠꓴ ꓪꓽ ꓔꓯ ꓖꓶˍ ꓥꓳ ꓙꓳ꓿ ꓧꓪꓸ ꓡꓰ ꓢꓴ ꓔꓯ ꓠꓬ ꓢ-ꓓꓰ ꓢꓴ ꓔꓯ ꓮ ꓡꓲ ꓐꓯ ꓠꓴ ꓪꓽ ꓔꓯ ꓠꓬ ꓐꓯ ꓞꓲꓼ ꓒꓴ ꓒꓴ ꓫꓵꓽ ꓖꓶ ꓖꓪ ꓥꓳ꓿ ꓮ ꓕꓽ ꓠꓴ ꓪꓽ ꓟꓲ ꓠꓽ ꓠꓲ ꓮ ꓡꓲ ꓔ ꓡꓰ ꓢꓯꓼ ꓟꓬ ꓕꓳ ꓶ ꓗꓪ ꓚꓳ ꓠꓬ ꓟꓽ ꓢꓲ ꓝꓲ ꓙꓳˍ ꓥꓳ ꓕꓲ ꓞꓲꓼ ꓕꓲ ꓑ ꓐꓯ ꓞꓲꓼ ꓒꓴ ꓒꓴ ꓐꓯ ꓕꓽ ꓪꓴ-ꓢ ꓟꓬꓱꓽ ꓕꓲ ꓗꓪ ꓦꓰꓼ ꓐ ꓡ ꓢꓴ ꓐꓱ ꓫꓵꓽ ꓮ ꓡꓲ ꓥ ꓟꓲ ꓪꓴ-ꓢ ꓔꓯ ꓟꓳꓻ ꓪ ꓥꓳ ꓐꓱ ꓫꓵꓽ ꓬꓲ ꓟꓸ ꓟꓲ ꓕꓱ ꓡꓱ ꓙꓳˍ꓿ ꓒꓲ-ꓡꓲ-ꓓꓰ-ꓪ-ꓩꓲ-ꓬ ꓘꓴ ꓜꓲ ꓞꓳ ꓔꓯ ꓮ ꓡꓲ ꓐꓯ ꓪꓴ-ꓢ ꓦꓲ ꓬꓲ ꓘꓴꓽ ꓗꓪ ꓜꓲ ꓘꓴ ꓓꓽ ꓟ ꓡꓰ ꓐꓰ ꓠꓴ ꓪꓽ ꓔꓯ ꓔꓶ ꓓꓴ ꓥ ꓙꓳ꓿ ꓟꓽ ꓞꓲ ꓕꓲ ꓣꓳ ꓡꓰ ꓕꓲ ꓣꓳ ꓔꓯ ꓪꓴ-ꓢ ꓟꓲ ꓟ ꓐꓳ ꓕꓲ ꓢꓲ ꓠꓲ ꓕꓱ ꓟ ꓠꓽ ꓪꓴ-ꓢ ꓑ ꓫꓬꓼ ꓥ ꓐꓯ ꓢꓲ ꓕꓲ ꓞꓲꓼ ꓕꓲ ꓑ ꓐꓱ ꓶ ꓜꓰꓻ ꓞꓹ ꓟ ꓒꓬꓱꓼ ꓡ ꓥ ꓙꓳ꓿ ꓡ-ꓪꓴ-ꓓꓲ-ꓫꓲ-ꓬ ꓫꓵꓽ ꓟ ꓕꓲ ꓟ ꓟ ꓔꓯ ꓮ ꓡꓲ ꓐꓯ ꓦ ꓡꓱ ꓐꓳ ꓢꓴ ꓬꓲ ꓟꓶꓽ ꓗꓪ ꓛꓲ ꓦ ꓡꓱ ꓐꓳ ꓢꓴ ꓠꓽ ꓡꓰ ꓐꓯ ꓐꓯ ꓕꓽ ꓬꓰ-ꓢꓴ ꓙꓲ-ꓢꓴ ꓪ ꓔꓲ ꓙꓵꓽˍ ꓟ ꓦꓬꓼ ꓠꓬꓲ ꓗꓪ ꓬꓲ ꓐꓰ ꓕꓲ ꓪꓺꓼ ꓠꓬꓲ ꓠꓸ ꓠꓹ ꓟ ꓙꓵꓽ ꓪ ꓖꓶ ꓓꓴ ꓥ ꓙꓳ꓿ ꓪ ꓔꓲ ꓟ ꓐꓰ ꓕꓲ ꓪꓺꓼ ꓠꓬꓲ ꓠꓸ ꓥꓳ ꓐꓯ ꓠꓬꓲ ꓠꓲ ꓮꓸ ꓫꓵ ꓞꓳ ꓤ ꓥ꓿ ꓪ ꓔꓲ ꓬꓲ ꓫꓵꓽ ꓤ ꓧꓪ ꓤ ꓥꓳ꓿ ꓪ ꓔꓲ ꓬꓲ ꓠꓬꓲꓽ ꓤ ꓬꓲ ꓠꓬꓲ ꓟ ꓐꓴ ꓥꓳ꓿ ꓮ ꓡꓲ ꓢꓴ ꓡꓰ ꓛꓱꓼ ꓡ ꓠꓹ ꓬꓰ-ꓢꓴ ꓫꓵꓽ ꓗꓪ ꓐꓰ ꓣꓳ ꓔꓯ ꓫꓴꓹ ꓔ ꓟ ꓑꓶꓸ ꓓꓴ ꓣꓳ ꓠꓬ ꓪꓴ-ꓢ ꓤ ꓠꓱ ꓥꓳ꓿ ꓪꓴ-ꓢ ꓤ ꓠꓱ ꓥꓳ ꓐꓯ ꓬꓰ-ꓢꓴ ꓠꓬ ꓤ ꓪꓴꓽ ꓣꓳ ꓠꓬ ꓤ ꓣꓳ ꓤ ꓟꓶ ꓣꓳ ꓮꓽ ꓙꓵ ꓣꓳ ꓡꓰ ꓛꓱꓼ ꓬꓰ ꓥꓳ꓿ ꓗꓳ ꓑꓳ ꓠꓽ ꓗꓳ ꓑꓳ ꓙꓲ-ꓢꓴ ꓐꓰ ꓕꓲ ꓪꓺꓼ ꓠꓬꓲ ꓔ ꓪ ꓥꓳ ꓣꓳ ꓙꓵꓻ ꓠꓬꓲ ꓕꓲ ꓗꓪ ꓳ ꓡꓱ ꓖꓶ ꓕꓲ ꓠꓬꓲ ꓫꓵꓽ ꓟ ꓠꓽ ꓕꓲ ꓘꓶꓽ ꓙꓳˍ ꓢ ꓟ ꓬꓲ ꓟꓶꓽ ꓗꓪ ꓛꓲ ꓦ ꓡꓱ ꓐꓳ ꓢꓲ ꓧꓪꓸ ꓡꓰ ꓢꓴ ꓐꓴ ꓐꓯˍ ꓠꓲꓹ ꓟꓲ ꓠꓬ ꓙꓵꓻ ꓠꓲꓹ ꓙꓳˍ ꓟ ꓗꓪ ꓚꓳꓸ ꓠꓲ ꓦ ꓡꓱ ꓐꓳ ꓐꓳ ꓬꓰˍ ꓟ ꓬꓲ ꓟꓶꓽ ꓗꓪ ꓠꓬ ꓧꓪꓸ ꓡꓰˍ ꓟ ꓬꓲ ꓟꓸ ꓟꓲ ꓠꓬ ꓕꓲ ꓗꓪ ꓛꓲˍ ꓥꓳ ꓥ꓿ ꓖꓳ ꓡꓱ ꓠꓬꓲ ꓣꓳ ꓖꓳ ꓟ ꓔꓯ ꓓꓵꓽ ꓙꓽ ꓢꓲ ꓠꓬꓲ ꓠꓲꓹ ꓟꓲ ꓗꓪ ꓐꓰ ꓗꓳ ꓑꓳꓸ ꓙꓲˍ ꓕꓯ ꓥꓪ ꓠꓬ ꓪꓴ-ꓢ ꓟꓶ ꓕꓯ ꓗꓪ ꓮ ꓔꓲꓸ ꓤ ꓚꓲ ꓚ ꓟꓶ ꓬꓰ ꓐꓯ ꓮ ꓡꓲ ꓕꓲ ꓙꓶꓻ ꓟ ꓕꓲ ꓗꓪ ꓚꓳꓸ ꓞꓲ ꓐꓯ ꓕꓽ ꓮ ꓡꓲ ꓕꓲ ꓙꓶꓻ ꓗꓪ ꓥ ꓔꓯ ꓦ ꓡꓱ ꓐꓳ ꓚꓬꓹ ꓪꓳꓼ ꓡ ꓥ ꓢꓶ ꓣꓳ ꓖꓶ ꓢꓷꓸ ꓔ ꓠꓯ ꓮ ꓠꓯ ꓠꓲꓹ ꓟꓬ ꓕꓱ ꓟ ꓮ ꓔꓯ ꓕꓲ ꓥ ꓡꓰ ꓠꓲꓹ ꓗꓪ ꓟꓽ ꓫꓱ ꓫꓬ ꓪꓴ-ꓢ ꓡꓯꓼ ꓧꓪ ꓠꓬꓲ ꓠꓲꓹ ꓗꓪ ꓟꓽ ꓫꓵ ꓡꓰ ꓟꓽ ꓢꓷ ꓥ꓿ ꓥꓪ ꓡꓯ ꓟꓲ ꓣꓳ ꓥꓳ ꓡꓳꓸ ꓓꓴ ꓓꓽ ꓟ ꓠꓽ ꓠꓲ ꓠꓲꓹ ꓟ ꓬꓲ ꓚꓰ ꓗꓪ ꓚꓳ ꓡꓶꓸ ꓕꓽ ꓠꓽ ꓠꓲ ꓟꓽ ꓖꓽ ꓖꓶ ꓟꓽ ꓬꓰ ꓙꓳ꓿ ꓮꓽ ꓟ ꓥ ꓟꓲ ꓥꓪ ꓔꓯ ꓡ ꓥꓳ ꓐꓯ ꓠꓬ ꓥꓪ ꓘꓳ ꓣꓴ ꓥꓳ ꓐꓯ ꓫꓵ꓿ ꓬꓰ-ꓢꓴ ꓬꓲ ꓚꓲ ꓛꓬ ꓐꓯ ꓘꓶ ꓕꓱ ꓡꓱ ꓐꓯ꓿ ꓕꓱ ꓘꓶꓸ ꓦ ꓡꓱ ꓐꓳ ꓓꓻ ꓟ ꓕꓱ ꓘꓶꓸ ꓪꓴꓽ ꓟ ꓠꓵꓻ ꓠꓲꓹ ꓔꓯ ꓣꓳ ꓕꓶꓻ ꓕꓶꓻ ꓐꓰ ꓣꓳ ꓔ ꓢꓲ ꓠꓬꓲ ꓦ ꓡꓱ ꓐꓳ ꓐꓳ ꓐꓰ ꓕꓶꓻ ꓕꓶꓻ ꓐꓰ ꓣꓱꓽ ꓢꓲ ꓠꓬꓲ ꓦꓬꓼ ꓠꓬꓲ ꓗꓳꓸ ꓙꓰ ꓓꓴ ꓬꓲꓼ ꓡꓯ ꓐꓰ ꓢꓯꓼ ꓖꓶ ꓓꓴ ꓠꓬ ꓕꓱ ꓗꓪ ꓛꓲ ꓥꓳ꓿